ꓮꓽ ꓙꓵ ꓢꓴ ꓧꓪ ꓧꓪ꓿ ꓕꓲ ꓑ ꓠꓬ ꓮꓽ ꓙꓵ ꓢꓴ ꓟꓶ ꓕꓳ ꓕ ꓶ ꓮ ꓠꓶ ꓧꓪ ꓛꓲ ꓓꓴ ꓬꓲ ꓡꓯ꓿ ꓕꓲ ꓧꓶꓸ ꓠꓬ ꓣꓳ ꓟꓶ ꓞꓹ ꓟ ꓞꓹ ꓬꓲ ꓟꓽ ꓢꓷꓸ꓾ ꓮ ꓡꓲ ꓔ ꓬꓲ ꓟꓽ ꓢꓷꓸ ꓟꓽ ꓥ꓿ ꓬꓲ ꓟꓶ ꓕꓳ ꓕꓳ ꓓꓳ ꓫꓱꓽ ꓒꓬꓱꓼ ꓡ ꓗꓴ ꓔ ꓕꓲ ꓧꓶꓸ ꓖꓳ ꓡꓱ ꓥ ꓟꓲ ꓕꓲ ꓑ ꓠꓬ ꓣꓳ ꓦ ꓜꓽ ꓓꓴ ꓗꓪ ꓐꓰ ꓟꓽ ꓥ꓿ ꓕꓲ ꓠꓬꓲ ꓘꓶꓽ ꓢꓯꓼ ꓪꓽ ꓣꓳ ꓢꓲ ꓠꓲ ꓝꓮꓲ ꓮꓽ ꓢꓳ ꓑ ꓐꓯˍ ꓟ ꓡꓰ ꓐꓰ ꓢꓲ ꓙ ꓟꓶ ꓙ ꓓꓴ ꓮꓸ ꓫꓵ ꓙꓳˍ ꓐꓯ ꓕꓽ ꓐꓯ ꓖꓴ ꓟꓽ ꓓ ꓙꓳˍ ꓓꓴ ꓟ ꓠꓽ ꓟꓽ ꓥ꓿ ꓮꓸ ꓫꓵ ꓑꓶꓸ ꓓꓴ ꓥ ꓐꓯ ꓕꓽ ꓮꓽ ꓠꓬꓲ ꓕꓲ ꓠꓽ ꓕꓲ ꓫꓵꓽ ꓠꓽ ꓣꓳ ꓕꓲ ꓧꓪꓹ ꓙꓳ ꓜꓲꓼ ꓧꓳ ꓓꓴ ꓠꓬꓲ ꓠꓬꓲ ꓟꓶꓼ ꓘꓶꓽ ꓝꓲ ꓗꓪ ꓢ ꓠꓬꓲ ꓟꓶꓼ ꓘꓶꓽ ꓗꓪ ꓛꓲ ꓡ ꓥ ꓟꓲ ꓕꓱ ꓡꓱ ꓜꓲꓼ ꓧꓳ ꓪ꓿ ꓡꓳ ꓒꓱ ꓗꓪ ꓕꓲ ꓜꓲꓼ ꓪꓴꓸ ꓬꓯꓼ ꓘꓶꓸ ꓕꓲ ꓖ ꓖ ꓠꓽ ꓕꓱ ꓡꓱ ꓠꓬꓲ ꓟ ꓣꓳ ꓠꓽ ꓢ ꓠꓬꓲ ꓣꓳ ꓠꓽ ꓛꓳꓽ ꓠꓬꓲ ꓣꓳ ꓜꓲꓼ ꓪꓴꓸ ꓬꓯꓼ ꓘꓶꓸ ꓟꓽ ꓥ꓿ ꓟꓽ ꓙꓳ ꓠꓬꓲ ꓡꓰ ꓖꓶ ꓣꓳ ꓠꓬ ꓪꓴ-ꓢ ꓐꓰ ꓬꓰ-ꓢꓴ ꓐꓰ ꓮ ꓕꓯ ꓟꓲ ꓙꓻ ꓡꓯꓽ ꓧꓪ ꓟ ꓬꓲ ꓙꓵ ꓕꓱ ꓡꓱ ꓢꓯꓼ ꓕꓴ ꓢꓲ ꓕꓱ ꓡꓱ ꓮ ꓠꓬꓲ ꓣꓳ ꓜꓲꓼ ꓟꓽ ꓐ ꓡ ꓥ ꓟꓲ ꓜꓲꓼ ꓐ ꓡ ꓢꓴ ꓕꓱ ꓟꓽ ꓥ꓿ ꓠꓲꓹ ꓟ ꓠꓯꓸꓼ ꓗꓪ ꓟꓶꓽ ꓫꓵ ꓟ ꓠꓲꓹ ꓟ ꓙꓳ ꓟ ꓑꓶꓸ ꓓꓴ ꓠꓬꓲ ꓕꓱ ꓡꓱ ꓜꓲꓼ ꓧꓪ ꓓꓴ ꓟ ꓠꓬ ꓮꓸ ꓓꓲ ꓗꓹ ꓛꓲ ꓓꓴ ꓢꓯꓼ ꓪꓽ ꓣꓳ ꓓꓴ ꓐꓰ ꓪꓴ-ꓢ ꓐꓰ ꓑꓶꓸ ꓟꓽ ꓞꓰꓻ ꓡꓰ ꓡꓰ ꓙꓻ ꓡꓯꓽ ꓧꓳ ꓙꓲˍ ꓟ ꓬꓲ ꓝꓲ ꓬꓲ ꓔꓶ ꓥꓳ ꓐꓰ ꓥꓪ ꓚꓲ ꓛꓬ ꓖꓳ ꓡꓱ ꓙꓲˍ ꓥ꓿ ꓕꓲ ꓧꓪ ꓠꓬ ꓡ ꓞꓳ ꓬꓰ ꓟꓲ ꓟꓲꓽ ꓟꓬꓽ ꓔꓬ ꓮꓽ ꓟꓬꓹ ꓫꓵꓽ ꓗꓪ ꓜꓲꓼ ꓠꓲꓹ ꓫꓵˍ ꓟꓲ ꓜꓲꓼ ꓪꓴꓽ ꓟꓽ ꓓ꓿ ꓖꓳ ꓡꓱ ꓠꓬꓲ ꓖꓳ ꓡꓱ ꓥ ꓟꓲ ꓣꓳ ꓐꓴ ꓠꓬ ꓕꓱ ꓡꓱ ꓕꓱ ꓞꓳ ꓕꓱ ꓟꓳꓻ ꓡꓯꓽ ꓘꓳ ꓙꓻ ꓡꓯꓽ ꓘꓳ ꓟꓽ ꓥ꓿ ꓕꓱ ꓟ ꓔꓯ ꓣꓳ ꓠꓯ ꓩꓯ-ꓡꓳ-ꓫꓲ ꓐꓯ ꓓꓴ ꓟ ꓙꓻ ꓡꓯꓽ ꓘꓳˍ ꓟ ꓖꓶ ꓥꓳ꓿ ꓕꓲ ꓒꓳꓹ ꓗꓪ ꓢꓯꓼ ꓪꓽ ꓣꓳ ꓡꓯꓽ ꓘꓳˍ ꓟ ꓖꓶ ꓥꓳ꓿ ꓠꓴ ꓒꓬꓱꓽ ꓥ ꓒꓬꓱꓽ ꓟꓳꓻ ꓡꓯꓽ ꓘꓳ ꓗꓹ ꓛꓲ ꓓꓴ ꓠꓴ ꓢꓯꓼ ꓥ ꓢꓯꓼ ꓑ ꓙꓽ ꓪ ꓖꓶ ꓟꓽ ꓥ꓿ ꓢꓯꓼ ꓠꓲꓹ ꓟ ꓠꓯꓸꓼ ꓗꓪ ꓢꓯꓼ ꓢ ꓗꓹ ꓛꓲ ꓓꓴ ꓢꓯꓼ ꓪ ꓣꓲ-ꓩꓣꓷ-ꓫꓵ ꓕꓲ ꓫꓵꓻ ꓡꓰ ꓟꓽ ꓥ꓿ ꓣꓲ-ꓩꓣꓷ-ꓫꓵ-ꓟꓯꓼ ꓕꓲ ꓟꓳꓻ ꓡꓰ ꓗꓷ ꓬꓯꓼ ꓥ ꓐꓯ ꓓꓴ ꓟ ꓪꓴꓸ ꓡꓰ ꓠꓬꓲ ꓠꓬꓲꓸ ꓠꓬꓲ ꓕꓲ ꓠꓬꓲ ꓡꓱꓸꓼ ꓗꓪ ꓟꓲꓽ ꓥ ꓟꓲ ꓮꓽ ꓟꓬꓹ ꓓꓰ ꓬꓰ ꓗꓷ ꓪ꓿ ꓥ ꓚꓲ ꓛꓬ ꓥ ꓟꓲ ꓕꓲ ꓠꓬꓲ ꓔꓷꓹ ꓠꓬꓲ ꓥꓳ꓿ ꓮ ꓕꓲ ꓑꓮꓲ ꓗꓪ ꓔꓷꓹ ꓛꓲ ꓡ ꓪ꓿ ꓟꓲꓽ ꓐꓯ ꓓꓴ ꓕꓲ ꓟ ꓠꓬ ꓣꓳ ꓔꓯ ꓢꓲ ꓗꓳꓸ ꓖꓳ ꓠꓬꓲ ꓟ ꓑꓶꓸ ꓓꓴ ꓣꓳ ꓖꓼ ꓠꓬꓲ ꓕꓲ ꓖꓼ ꓗꓷ ꓬꓰ ꓡꓰ ꓟ ꓬꓰ ꓟ ꓥ ꓡꓰ꓿ ꓮ ꓫꓵ ꓥꓳ ꓙꓳ ꓪꓰ ꓐꓯ ꓖꓴ ꓟ ꓟꓲꓽ ꓟ ꓮꓽ ꓙꓵ ꓟꓲ ꓮꓽ ꓙꓵ ꓢꓴ ꓠꓯꓸꓼ ꓗꓪ ꓡꓰ ꓟ ꓥ꓿ ꓬꓲ ꓑꓶꓸ ꓟꓽ ꓞꓰꓻ ꓟꓲꓽ ꓟ ꓕꓲ ꓟ ꓠꓬ ꓠꓯꓼ ꓠꓯꓼ ꓔꓴ ꓗꓪ ꓙꓳ ꓠꓲ ꓟꓽ ꓘꓶꓽ ꓗꓪ ꓛꓲ ꓔꓲ ꓗꓷ ꓬꓰ ꓢ ꓘꓪ ꓡꓰ ꓟꓽ ꓔ ꓢꓴ ꓠꓬꓹ ꓢꓲ ꓞꓲ ꓠꓬꓲ ꓡꓰ ꓟꓽ ꓔ ꓟꓶ ꓥ ꓢꓯꓼ ꓕꓴ ꓢꓲ ꓠꓲ ꓞꓲ ꓙꓲ ꓡꓯꓼ ꓔ ꓡ ꓥ ꓢꓯꓼ ꓕꓴ ꓓ꓿ ꓪꓴꓸ ꓡꓰ ꓖꓶ ꓕꓲ ꓠꓬꓲ ꓔ ꓧꓪ ꓢꓲ ꓠꓲ ꓠꓯꓼ ꓠꓬꓲ ꓞꓹ ꓔꓴ ꓪ ꓠꓽ ꓡꓰ ꓢꓯꓼ ꓕꓴ ꓓ ꓢꓲ ꓠꓲ ꓞꓲ ꓙꓲ ꓐꓶꓽ ꓓꓯ ꓮ ꓡꓳ ꓟꓶ ꓟꓶ ꓗꓷ ꓡ ꓢꓲ ꓧꓶꓸ ꓕꓯ ꓠꓬ ꓞꓲ ꓙꓲ ꓟꓽ ꓔ ꓕꓲ ꓙꓲ ꓡꓰ ꓟꓽ ꓔ ꓪ ꓚꓲ ꓗꓷ ꓬꓰ ꓪ ꓔ ꓪ ꓡꓰ ꓟꓽ ꓪꓴꓸ ꓖꓶ ꓟꓽ ꓜꓳꓽ ꓬꓰ ꓢꓲ ꓐꓷ ꓪꓴꓸ ꓔꓯ ꓠꓯꓼ ꓠꓯꓼ ꓥꓪ ꓙꓲ ꓡ ꓧꓪ ꓛꓲ ꓡ ꓪ ꓟꓽ ꓥ ꓪ ꓔꓯ ꓢꓯꓼ ꓢꓰ ꓗꓷ ꓡꓰ ꓪ꓿ ꓮ ꓗꓪ ꓕꓲ ꓧꓶꓸ ꓣꓳ ꓠꓬ ꓟꓲ ꓠꓹ ꓟ ꓬꓰ ꓟꓶ ꓥ꓿ ꓪꓴ-ꓢ ꓠꓯꓸꓼ ꓗꓪ ꓮ ꓡꓲ ꓙꓻ ꓡꓯꓽ ꓘꓳ ꓟ ꓙꓻ ꓡꓯꓽ ꓘꓳ ꓕꓱ ꓡꓱ ꓫꓵꓽ ꓦꓬꓼ ꓠꓬꓲ ꓗꓪ ꓣꓳ ꓗꓴꓸ ꓞꓹ ꓠ ꓗꓷ ꓬꓰ ꓡꓳ꓿ ꓖꓳ ꓡꓱ ꓥ ꓟꓲ ꓮ ꓡꓲ ꓗꓹ ꓥ ꓟꓲ ꓪꓴ-ꓢ ꓬꓲ ꓪꓯꓼ ꓛꓲ ꓠꓯꓸꓼ ꓗꓪ ꓥꓳ꓿ ꓠꓬꓲꓸ ꓠꓬꓲ ꓟꓶꓼ ꓘꓶꓽ ꓠꓯꓸ ꓟꓶꓼ ꓘꓶꓽ ꓝꓲꓸ ꓗꓪ ꓢꓯꓼ ꓖꓶ ꓡꓯꓽ ꓘꓳ ꓠꓹ ꓟ ꓠꓬ ꓪꓴ-ꓢ ꓐꓯ ꓘꓶꓽ ꓗꓪ ꓐꓰ ꓔꓬ ꓥꓳ ꓠꓲꓹ ꓐꓯ ꓗꓪ ꓟꓽ ꓙꓳ꓿ ꓪꓴ-ꓢ ꓬꓲ ꓐꓯ ꓘꓶꓽ ꓕꓲ ꓞꓲꓼ ꓕꓲ ꓑ ꓟ ꓢꓯꓼ ꓟꓬ ꓐꓯ ꓘꓶꓽ ꓗꓪ ꓐꓰ ꓡꓰ ꓙꓻ ꓡꓯꓽ ꓘꓳ ꓠꓲꓹ ꓫꓵˍ ꓥ꓿ ꓮꓸ ꓫꓵ ꓑꓶꓸ ꓓꓴ ꓥ ꓐꓯ ꓕꓯ ꓠꓬ ꓣꓳ ꓠꓯꓸꓼ ꓗꓪ ꓬꓲ ꓐꓯ ꓘꓶꓽ ꓕꓲ ꓟ ꓔꓯ ꓟꓽ ꓙꓳ ꓞꓹ ꓐꓷˍ ꓠꓬ ꓣꓳ ꓠꓯꓸ ꓢꓯꓸ ꓔꓬ ꓟꓽ ꓐ ꓡ꓿ ꓬꓰ-ꓢꓴ ꓐꓯˍ ꓟ ꓡꓰ ꓐꓰ ꓣꓳ ꓢꓯꓸ ꓔꓬ ꓟ ꓙꓵꓽ ꓥ ꓟꓲ ꓬꓲ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓜꓽ ꓓꓴ ꓕꓲ ꓘꓶꓽ ꓗꓪ ꓟꓽ ꓥ ꓢꓰꓽ ꓐꓯˍ꓿ ꓒꓴꓽ ꓗꓪ ꓐꓰ ꓟꓴꓽ ꓗꓪ ꓐꓰ ꓣꓳ ꓜꓽˍ ꓟ ꓗꓪ ꓐꓰ ꓡꓰ ꓟꓽ ꓥ ꓢꓰꓽ ꓐꓯ ꓐꓷ꓿ ꓕꓲ ꓧꓪꓹ ꓣꓳ ꓜꓽ ꓠꓬ ꓠꓯꓼ ꓠꓯꓼ ꓔꓴ ꓡ ꓜꓽ ꓟꓶ ꓠꓯꓼ ꓠꓯꓼ ꓜꓽ ꓟꓶ ꓘꓶꓽ ꓟꓶ ꓡꓳ ꓜꓽ ꓪꓴꓸ ꓟ ꓠꓬ ꓣꓳ ꓠꓯꓸ ꓢꓯꓸ ꓔꓬ ꓐ ꓡ ꓓꓴꓽ ꓙꓽˍ ꓡ ꓐꓯ ꓖꓶ꓿ ꓳꓸ ꓟ ꓠꓬ ꓟꓽ ꓥ ꓢꓲ ꓪꓴ-ꓢ ꓬꓲ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓡꓰ ꓣꓳ ꓢꓯꓸ ꓔꓬ ꓐ ꓡ ꓟ ꓥ ꓡꓳ꓿ ꓮ ꓟꓲ ꓐꓲ ꓖ ꓟ ꓬꓲ ꓟꓸ ꓟꓲ ꓚ ꓪ ꓥ ꓘꓶꓸ ꓠ ꓠꓹ ꓔ ꓗꓪ ꓜꓽ ꓖꓴ ꓡꓯꓸ ꓦꓬꓼ ꓠꓬꓲ ꓔꓲ ꓚ ꓡ ꓟ ꓕꓲ ꓕꓳ ꓕꓲ ꓕꓳ ꓡꓰ ꓠ ꓠꓹ ꓪꓴ ꓔ ꓠꓲꓹ ꓟ ꓠꓯꓸ ꓗꓪ ꓞꓲ ꓞꓲ ꓔ ꓟ ꓬꓰ-ꓢꓴ ꓠꓬ ꓔꓲ ꓑ ꓟꓶ ꓟꓶ ꓬꓯꓼ ꓡ ꓪ ꓡꓰ ꓬꓲ ꓟꓸ ꓟꓲ ꓚ ꓢꓯꓼ ꓟ ꓪꓽ ꓠꓬꓲ ꓠꓬꓲ ꓚ ꓠꓬꓲ ꓥ꓿ ꓮ ꓟꓯ꓿ ꓮ ꓟꓶ ꓮ ꓟꓶ ꓫꓱꓸ ꓡ ꓪ ꓡꓰ ꓚ ꓫꓵꓽ ꓢꓲ ꓟ ꓮ ꓟꓶ ꓡꓰ ꓖꓪ ꓠ ꓠ ꓧꓶ ꓡꓰ ꓟ ꓥ ꓟ ꓬꓲ ꓠꓽ ꓠꓴ ꓠꓽ ꓜꓶꓽ ꓜꓶ ꓖꓪ ꓮ-ꓟꓷ-ꓣꓲ-ꓗ ꓟꓵꓽ ꓗꓪ ꓢꓲꓽ ꓒ ꓓꓽ ꓟ ꓡꓰ ꓬꓲ ꓔꓯ ꓒꓴꓽ ꓗꓪ ꓛꓲ ꓬꓲ ꓔꓯ ꓗꓹ ꓛꓲ ꓗꓪ ꓛꓲ ꓗꓷ ꓡꓱ ꓫꓵꓽ ꓠꓴ ꓪꓽ ꓠꓬꓲˍ ꓟ ꓐꓯ ꓘꓶꓽ ꓗꓪ ꓚ ꓡ ꓕꓽ ꓠꓬ ꓮ ꓬꓰ ꓠ ꓧꓶ ꓡꓰ ꓟ ꓥ ꓪ꓿ ꓟꓸ ꓟꓲ ꓚ ꓠꓬ ꓠ ꓧꓶ ꓬꓰ ꓠꓬ ꓙꓳ ꓠꓬꓲ ꓢꓲ ꓙꓳ ꓪ ꓙ ꓬꓰ ꓠ ꓧꓶ ꓗꓷ ꓖꓳ ꓟ ꓥ꓿ ꓮ ꓡꓲ ꓬꓲ ꓚ ꓓꓴ ꓕꓲ ꓟ ꓠꓴ ꓠꓽ ꓬꓲ ꓑꓲꓹ ꓬꓲ ꓑꓲꓹ ꓪꓽ ꓪꓽ ꓩ ꓡ ꓠꓴ ꓬꓲ ꓟꓶ ꓗꓪ ꓠꓽ ꓬꓲ ꓞꓳ ꓒꓴ ꓡ ꓖꓴ ꓟ ꓥ꓿ ꓒꓴ ꓡ ꓖꓴ ꓔꓯ ꓬꓲ ꓢꓯꓼ ꓤ ꓟ ꓕꓱ ꓡꓱ ꓙꓰ ꓬꓰ ꓐꓷ꓿ ꓪ ꓕꓽ ꓥ ꓟ ꓔꓯ ꓡꓳꓸ ꓕꓽ ꓥꓪ ꓐꓱ ꓪꓴ-ꓢ ꓗꓪ ꓣꓳ ꓠꓬꓲꓸ ꓖꓶ ꓓꓴ ꓬꓲ ꓓꓽ ꓟ ꓕꓲ ꓟ ꓪ ꓐꓰ ꓫꓵ꓿ ꓮ ꓡꓲ ꓪ ꓥ ꓐꓯ ꓓꓳ ꓣꓳ ꓢꓯꓸ ꓔꓬ ꓟ ꓢꓯꓼ ꓙꓳ ꓟ ꓕꓲ ꓑ ꓗꓪ ꓮ ꓠꓬ ꓘꓴ ꓐ ꓡ ꓘꓴ ꓜꓲ ꓟꓸ ꓟꓲ ꓚ ꓡꓯ꓿ ꓮ ꓟꓯ꓿ ꓮ ꓠꓬ ꓢꓯꓼ ꓙꓳ ꓙꓳ ꓐꓰ ꓣꓳ ꓬꓰ ꓐ ꓡ ꓟ ꓗꓪ ꓡꓰ ꓬꓰ ꓠ ꓔ ꓐꓷ꓿ ꓮꓸ ꓫꓵ ꓑꓶꓸ ꓓꓴ ꓥ ꓐꓯ ꓔ ꓬꓲ ꓘꓳꓼ ꓟ ꓗꓴꓸ ꓞꓲ ꓗꓴ ꓘꓳꓼ ꓡꓳ ꓕꓽ ꓠꓽ ꓬꓲ ꓢꓯꓼ ꓟ ꓡꓰ ꓕꓱ ꓪꓴꓽ ꓘꓴ ꓖꓴ ꓪ꓿ ꓬꓲ ꓔꓯ ꓲ-ꓕ-ꓪꓲ ꓟ ꓕꓲ ꓠꓬ ꓠ ꓠꓬꓲ ꓖꓶ ꓮꓽ ꓘꓶꓸ ꓐꓯ ꓟ ꓐ ꓡ ꓗꓪ ꓛꓲ ꓗꓷ ꓬꓰ ꓐꓷ ꓔ꓿ ꓳ ꓟ ꓔꓯ ꓕꓱ ꓡꓱ ꓔꓯꓺ ꓩꓴ ꓡ ꓕꓽ ꓧꓶꓸ ꓔꓯ ꓦꓬꓼ ꓠꓬꓲ ꓑꓶꓸ ꓡꓶꓽ ꓑꓶꓸ ꓡꓶꓽ ꓗꓪ ꓢꓰꓼ ꓢꓰꓼ ꓔ ꓠꓴ ꓪ ꓠꓲ ꓮ ꓟꓶ ꓟ ꓔꓯ ꓔꓯꓺ ꓩꓴ ꓡ ꓕꓽ ꓟꓲ ꓠꓯ ꓬꓲ ꓦꓬꓼ ꓠꓬꓲ ꓜꓶꓻ ꓪ ꓠꓬ ꓞꓳ ꓤ ꓔꓯ ꓠꓬ ꓪꓴ-ꓢ ꓠꓲ ꓠꓬ ꓮ ꓡꓲ ꓕꓲ ꓕꓳ ꓟ ꓕꓲ ꓙꓵꓹ ꓕꓲ ꓙꓵꓹ ꓕꓲ ꓙꓵꓹ ꓗꓪ ꓬꓲ ꓟꓲꓽ ꓬꓰ ꓠꓹ ꓟ ꓬꓲ ꓐꓯ ꓘꓶꓽ ꓚ ꓠꓹ ꓟ ꓬꓲ ꓢꓯꓼ ꓬꓲ ꓟꓲꓽ ꓠꓯꓸꓼ ꓗꓪ ꓣꓳ ꓟꓽ ꓢꓯꓼ ꓕꓵꓼ ꓠꓹ ꓟ ꓠꓬ ꓡ ꓞꓳ ꓬꓲ ꓢꓯꓼ ꓬꓲ ꓔꓯ ꓖꓶ ꓔ ꓟ ꓐꓰ ꓕꓲ ꓡꓰ ꓬꓲ ꓟꓶꓽ ꓗꓪ ꓛꓲ ꓠꓬ ꓬꓲ ꓕꓲ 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 ꓖꓰ ꓬꓰ ꓐꓷ꓿ ꓮ ꓟꓯ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓣꓳ ꓕꓲ ꓠꓬꓲ ꓟ ꓖꓶ ꓕꓲ ꓙꓵꓹ ꓕꓲ ꓙꓵꓹ ꓕꓲ ꓧꓶꓹ ꓕꓲ ꓧꓶꓹ ꓠꓬ ꓬꓲ ꓒꓴꓽ ꓮꓽ ꓗꓶꓸ ꓒꓴꓽ꓿ ꓮꓽ ꓣꓳ ꓥ ꓕꓲ ꓟꓳꓻ ꓓꓳ ꓕꓱ ꓡꓱ ꓫꓵꓸ ꓥ ꓪꓽ ꓘꓴ ꓕꓲ ꓓꓳꓹ ꓫꓵꓸ ꓕꓲ ꓡꓳꓹ ꓫꓵꓽ ꓥ꓿ ꓥ ꓡꓰ ꓪꓽ ꓘꓴ ꓕꓽ ꓕꓲ ꓦꓲ ꓪ ꓪꓴ-ꓢ ꓠꓴ ꓠꓬꓲ ꓙꓲ ꓥꓪ ꓠꓴ ꓕꓲ ꓦꓲ ꓐꓱ ꓶ ꓠꓬꓲ ꓙꓲ ꓟꓶ ꓥ ꓣꓳ ꓫꓵꓽ ꓤ ꓧꓪ ꓤ ꓠꓬꓲ ꓙꓲ ꓣꓳ ꓗꓴ ꓞꓳ ꓐꓱ ꓶ ꓮꓽ ꓙꓵ ꓕꓱ ꓡꓱ ꓠꓬꓲ ꓢꓶꓽ ꓟꓽ ꓟꓲ ꓟꓲ ꓟꓳꓻ ꓓꓳ ꓕꓲ ꓫꓵꓸ ꓥ ꓫꓸ ꓕꓲ ꓕꓱ ꓕꓲ ꓫꓵꓽ ꓡ꓿ ꓳ ꓟ ꓥ ꓐꓱ ꓶ ꓕꓲ ꓗꓹ ꓛꓲ ꓕꓲ ꓟ ꓥ ꓧꓪ ꓟꓳ ꓟꓶ ꓥ ꓪꓽ ꓘꓴ ꓠꓬ ꓛꓲ ꓡꓯ ꓪꓽ ꓘꓴ ꓡꓰ ꓟꓽ ꓥ ꓢꓲ ꓖꓪ ꓙꓰ ꓙꓳ ꓐꓰ ꓖꓶ ꓪꓴ-ꓢ ꓡꓰ ꓓꓴꓽ ꓙꓽ ꓛꓲ ꓡꓰ ꓟꓶ ꓡꓰ ꓕꓱ ꓓꓳ ꓡ ꓫꓵ꓿ ꓳ ꓡꓱ ꓕꓱ ꓡꓱ ꓕꓱ ꓡꓱ ꓠꓲꓹ ꓟ ꓪꓴꓸ ꓡꓰ ꓓꓴꓽ ꓙꓽ ꓛꓲ ꓡꓳ ꓫꓵ꓿ ꓮꓸ ꓫꓵ ꓑꓶꓸ ꓓꓴ ꓠꓽ ꓬꓲ ꓔꓯ ꓫꓸ ꓟꓳ ꓟ ꓗꓹ ꓛꓲ ꓟ ꓕꓱ ꓡꓱ ꓟꓶ ꓥ ꓕꓱ ꓠꓬꓲ ꓬꓲꓻ ꓙ ꓐ ꓡ ꓪꓴ-ꓢ ꓥ ꓡꓰ ꓐꓯ ꓓꓽ ꓠꓴ ꓕꓱ ꓡꓱ ꓔꓲ ꓥ ꓠꓯ ꓚꓰꓼ ꓬꓲ ꓢꓲ ꓠꓲ ꓮꓽ ꓔꓳ ꓜꓰꓽ ꓡꓰ ꓟꓽ ꓒꓲꓼ ꓓꓶꓽ ꓥꓳ ꓡꓰ ꓡꓰ ꓐꓯ ꓓꓳ ꓡ ꓢꓲ ꓠꓲ ꓟꓽ ꓪ ꓟꓶ ꓥ ꓬꓲ ꓚꓬ ꓕꓲ ꓧꓶ ꓥ ꓡꓰ ꓘꓪ ꓫꓵ ꓮ ꓡꓯ ꓘꓪ ꓫꓵ ꓕꓳ ꓡ ꓕꓳ ꓓ ꓠꓴ ꓟ ꓪꓴ-ꓢ ꓠꓴ ꓮ ꓡꓲ ꓟ ꓗꓪ ꓖꓶ ꓮ ꓑꓲꓹ ꓕꓲ ꓟ ꓟꓽ ꓬꓲꓼ ꓡ ꓢꓲ ꓕꓲ ꓑ ꓟꓳꓻ ꓟꓽ ꓟꓳꓻ ꓠꓬꓲ ꓠꓴ ꓞꓳ ꓓꓻ ꓕꓲ ꓚꓰꓼ ꓦꓲ ꓕꓽ ꓠꓬ ꓕꓲ ꓔꓯ ꓟꓽ ꓒꓲꓼ ꓗꓪ ꓟꓶ ꓝꓮꓲ ꓕꓲ ꓧꓶꓸ ꓔꓯ ꓟꓶ ꓥ ꓑꓲ ꓡ ꓗꓴ ꓥꓳ ꓪꓴꓸ ꓡꓰ ꓕꓱ ꓣꓱꓽ ꓕꓲ ꓧꓪ ꓔ ꓕꓲ ꓧꓶꓸ ꓓꓴꓽ ꓙꓽ ꓓꓴ ꓣꓳ ꓮꓸ ꓫꓵ ꓥ ꓪ ꓓꓴꓽ ꓙꓽ ꓛꓲ ꓕꓯ ꓟꓳꓻ ꓓꓴ ꓟ ꓔꓲ ꓞꓳ ꓕꓲ ꓫꓵꓸ ꓕꓽ ꓟꓳꓻ ꓓꓴ ꓕꓱ ꓡꓱ ꓙꓳ ꓡ ꓙꓳ ꓢꓴ ꓙꓳ ꓙꓳ ꓕꓱ ꓠꓬ ꓒꓬꓱꓼ ꓡ ꓥꓪ ꓪꓴ-ꓢ ꓬꓲ ꓚꓰꓼ ꓢꓴ ꓔꓲ ꓪꓽ ꓠꓬꓲ ꓥꓳ ꓟꓽ ꓓꓴꓽ ꓙꓽ ꓡ ꓣꓳ ꓕꓱ ꓠꓬ ꓣꓱꓽ ꓫꓵꓽ ꓫꓬ ꓔꓳ ꓗꓪ ꓙꓳ ꓠꓴ ꓥꓳ꓿ ꓳ ꓠꓶ ꓗꓪ ꓓꓴꓽ ꓙꓽ ꓟ ꓪꓴ-ꓢ ꓢꓯꓸ ꓔꓬ ꓐꓯ ꓠꓴ ꓣꓳ ꓢꓶ ꓔ ꓖꓳ ꓡꓲ ꓡ ꓐꓯ ꓖꓶ ꓚꓵ ꓚꓵ ꓓꓰ ꓠꓲ ꓕꓲ ꓟꓯꓹ ꓑꓲꓹ ꓓꓰ ꓥ ꓐꓷ ꓦ ꓑ ꓠꓬ ꓟꓴꓽ ꓗꓪ ꓓꓯ ꓣꓳ ꓐꓯ ꓦ ꓑ ꓚꓬꓹ ꓕꓲ ꓚꓵ ꓚꓵ ꓑꓲꓹ ꓫꓵ ꓡ ꓡ ꓔ ꓐꓯ ꓠꓴ ꓗꓪ ꓚꓵ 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 ꓓꓴꓽ ꓙꓽ ꓠꓬꓲ ꓠꓴ ꓗꓪ ꓛꓲ ꓓꓴꓽ ꓙꓽ ꓔꓯ ꓑꓲꓹ ꓓꓰ ꓥ ꓐꓷ ꓐꓯ ꓠꓲꓹ ꓟ ꓜꓲ ꓜꓲ ꓓꓰ ꓠꓴ ꓟꓽ ꓥ ꓙꓰ ꓟꓲ ꓢꓲꓽ ꓢꓴ ꓓꓰ ꓗꓷ ꓡ ꓐꓯ ꓠꓲ ꓠꓴ ꓙꓲ ꓞꓹ ꓟ ꓖꓶ ꓚꓵ ꓚꓵ ꓓꓰ ꓙꓲ ꓞꓹ ꓐꓷ ꓮ ꓔꓳ ꓟ ꓥ ꓦ ꓦ ꓐꓯ ꓠꓲ ꓪꓴ-ꓫꓲ ꓕꓳ ꓗꓪ ꓔꓲ ꓐꓯ ꓡ ꓪꓴ-ꓢ ꓢꓯꓸ ꓔꓬ ꓙꓳ ꓬꓲ ꓚꓰꓼ ꓦ ꓙꓳ ꓡꓯꓼ ꓙꓰ ꓙꓰ ꓓꓰ ꓖꓰ ꓐꓯ ꓠꓬ ꓙꓰ ꓙꓰ ꓓꓰ ꓗꓷ ꓡ ꓠ ꓔ ꓐꓷ꓿ ꓳ ꓠꓬꓲ ꓙꓲ ꓝꓲ ꓓꓰ ꓠꓲꓹ ꓟ ꓗꓪ ꓕꓲ ꓟꓲ ꓕꓲ ꓔꓱꓹ ꓕꓲ ꓔꓱꓹ ꓜꓻ ꓥꓳ ꓟ ꓡꓰ ꓐꓰ ꓣꓳ ꓜꓻ ꓥꓳ ꓡ ꓞꓶꓸ ꓔ ꓥꓳ ꓡꓯ꓿ ꓜꓻ ꓟ ꓕꓲ ꓡꓰ ꓥꓳ ꓕꓲ ꓡꓰ ꓥꓳ ꓬꓲ ꓟꓶ ꓓ ꓬꓲ ꓒꓴ ꓟ ꓗꓪ ꓛꓲ ꓥꓳ ꓞꓰꓻ ꓗꓪ ꓛꓲ ꓔꓲ ꓣꓳ ꓙꓵꓻ ꓠꓲꓹ ꓟ ꓖꓳ ꓡꓱ ꓔꓲ ꓢꓯꓸ ꓔ ꓠꓽ ꓔ ꓪꓴ ꓔꓲ ꓟꓽ ꓥ ꓮꓸ ꓤ ꓟꓯꓼ ꓟ ꓪꓴ ꓔꓲ ꓬꓰ ꓠꓽ ꓔ ꓐꓷ ꓐꓯ ꓓꓴ ꓪꓴ ꓡꓰ ꓓꓴꓽ ꓙꓽ ꓛꓲ ꓡ ꓥ꓿ ꓓ ꓪꓴ ꓕꓲ ꓘꓶꓽ ꓥ ꓢꓲ ꓙ ꓟꓳ ꓙ ꓠꓲꓹ ꓫꓵ ꓟ ꓠꓬ ꓪꓴ ꓡꓰ ꓠꓬꓲ ꓕꓱ ꓟ ꓠꓯ ꓢꓯꓸ ꓔꓬ ꓕꓲ ꓣꓳ ꓔꓲ ꓑꓲꓽ ꓔꓲ ꓥ ꓐꓷ ꓐꓯ ꓓꓴ ꓟ ꓮꓽ ꓔꓳ ꓔꓲ ꓟꓽ ꓛꓬ ꓦꓲ ꓡ꓾ ꓮꓽ ꓔꓳ ꓔꓲ ꓟꓽ ꓟꓶ ꓕꓲ ꓡꓯꓼ ꓥ ꓕꓲ ꓡꓯꓼ ꓔꓲ ꓗꓷ ꓪ ꓐꓯ ꓓꓴ ꓟ ꓪꓴ ꓡꓰ ꓟꓽ ꓥ ꓐꓯ ꓓꓴ ꓪꓴ ꓡꓰ ꓗꓪ ꓛꓲ ꓓꓴꓽ ꓙꓽ ꓠꓬꓲ ꓢꓲ ꓥꓪ ꓔꓯ ꓓꓴꓽ ꓙꓽ ꓪ ꓡ ꓥ꓿ ꓖꓳ ꓠꓬꓲ ꓠꓬꓲ ꓓꓴꓽ ꓙꓽ ꓡꓯꓽ ꓘꓳ ꓠꓲꓹ ꓫꓵˍ ꓟ ꓠꓯ ꓝꓲ ꓓꓴ ꓕꓳ ꓶ ꓕꓲ ꓕꓱ ꓦꓰꓼ ꓝꓲ ꓗꓪ ꓙꓰ ꓓꓴ ꓥꓳ꓿ ꓕꓲ ꓟ ꓔꓯ ꓚ ꓢꓴ ꓮꓽ ꓘꓶꓸ ꓟꓽ ꓐꓯ ꓙꓽ ꓡ ꓥ꓿ ꓕꓲ ꓕꓲ ꓟꓽ ꓥ ꓕꓲ ꓝꓲ ꓟ ꓔꓯ ꓥꓪ ꓕꓲ ꓡꓰ ꓵ ꓠꓬꓲ ꓵ ꓠꓯ ꓓꓴ ꓗꓪ ꓠꓬ ꓗꓸ ꓗꓸ ꓛꓲ ꓫꓵꓽ ꓟꓸ ꓟꓲ ꓓ ꓟ ꓕꓲ ꓟ ꓔꓯ ꓝꓴ ꓥꓪ ꓢꓲ ꓥ ꓣꓱꓽ ꓠꓯ ꓵ ꓠꓯ ꓵ ꓠꓬ ꓥꓪ ꓡꓰ ꓝꓲ ꓓꓴ ꓕꓳ ꓶ ꓕꓲ ꓕꓱ ꓦꓰꓼ ꓝꓲ ꓗꓪ ꓟꓸ ꓟꓲ ꓕꓲ ꓕꓲ ꓝꓲ ꓡꓰ ꓵ ꓟꓶ ꓥ ꓕꓽ ꓠꓬꓲ ꓠꓲꓹ ꓟ ꓠꓯꓸꓼ ꓗꓪ ꓬꓲ ꓫꓵꓽ ꓓꓵꓽ ꓙꓽ ꓡ ꓓꓴ꓾ ꓠꓲꓹ ꓟ ꓠꓯꓸꓼ ꓗꓪ ꓫꓬꓹ ꓦꓵ ꓓꓴ ꓟꓽ ꓥ꓿ ꓬꓲ ꓚꓱꓹ ꓫꓵꓽ ꓓꓵꓽ ꓙꓽ ꓡ ꓓꓴ ꓕꓲ ꓫꓵꓽ ꓒꓬꓱꓼ ꓡ ꓐꓰ ꓮꓸ ꓫꓵ ꓐꓴ ꓓꓴ ꓣꓳ ꓠꓯꓸꓼ ꓗꓪ ꓫꓵꓻ ꓕꓳ ꓗꓪ ꓡꓰ ꓙꓳ ꓞꓹ ꓪꓴꓸ ꓡꓰ ꓖꓶ ꓣꓳ ꓠꓲꓹ ꓟ ꓠꓯꓸꓼ ꓗꓪ ꓜꓲꓸ ꓟꓽ ꓗꓷ ꓗꓪ ꓛꓲ ꓣꓳ ꓠꓲꓹ ꓕꓲ ꓟ ꓕꓱ ꓡꓱ ꓜꓲꓽ ꓢꓲ ꓟꓽ ꓣꓱꓽ ꓗꓪ ꓛꓲ ꓣꓳ ꓐꓱ ꓶ ꓟꓽ ꓒꓬꓱꓼ ꓡ꓿ ꓮ ꓕꓽ ꓟ ꓠꓬ ꓞꓰꓻ ꓐꓯ ꓖꓶ ꓠꓴ ꓡꓰ ꓞꓰꓻ ꓥ ꓣꓳ ꓠꓲ ꓦꓲ ꓗꓪ ꓛꓬ ꓥ ꓣꓳ ꓠꓲ ꓕꓲ ꓟ ꓜꓲꓽ ꓐꓱ ꓘꓴꓽ ꓣꓳ ꓐꓱ ꓘꓴꓽ ꓙꓰ ꓕꓽ ꓟꓽ ꓥ꓿ ꓢꓲ ꓜꓲꓽ ꓤ ꓔꓯ ꓕꓱ ꓡꓱ ꓟꓽ ꓛꓲ ꓗꓪ ꓛꓲ ꓠꓯ ꓮ ꓕꓽ ꓟ ꓙꓲ ꓖꓴ ꓟꓽ ꓙꓳ꓿ ꓞꓼ ꓑꓳ ꓟ ꓖꓶ ꓪꓴꓽ ꓥ ꓣꓳ ꓠꓲ ꓪꓽ ꓒꓬꓽ ꓟ ꓟꓽ ꓗꓷ ꓐꓯ ꓛꓲ ꓟꓽ ꓛꓲ ꓣꓳ ꓐꓱ ꓙꓲ ꓖꓴ ꓟꓽ ꓙꓳ꓿ ꓪꓴ-ꓢ ꓐꓯ ꓘꓶꓽ ꓟ ꓗꓪ ꓖꓶ ꓕꓱ ꓗꓪ ꓐꓳ ꓞꓹ ꓡ ꓐꓯ ꓖꓶ ꓐꓳ ꓔ ꓡ ꓐꓯ ꓖꓶ ꓣꓳ ꓚꓵ ꓚꓵ ꓟ ꓡꓰ ꓙꓵꓻ ꓓꓰ ꓙꓵꓻ ꓠꓲꓹ ꓕꓲ ꓟ ꓗꓪ ꓐꓰ ꓣꓳ ꓟ ꓔꓯ ꓮꓯꓸ-ꓕꓲ-ꓪꓰ ꓗꓷ ꓡ ꓠꓹ ꓐꓱ ꓕꓯ-ꓡꓲ-ꓩꓴ ꓕꓲ ꓟ ꓖꓶ ꓠꓴ ꓮꓽ ꓔꓳ ꓔꓯ ꓮꓯꓸ-ꓕꓲ-ꓪꓰ ꓬꓰ ꓠꓹ ꓔ꓿ ꓕꓲ ꓧꓶꓸ ꓤ ꓬꓲ ꓔꓯ ꓕꓲ ꓢꓯꓸ ꓡ ꓟ ꓐꓱ ꓶ ꓬꓲ ꓔꓯ ꓮꓯꓸ-ꓕꓲ-ꓪꓰ ꓬꓰ ꓠꓹ ꓔ꓿ ꓖꓳ ꓟ ꓡꓰ ꓐꓰ ꓕꓲ ꓟ ꓔꓯ ꓟꓲ ꓣꓳ ꓥ ꓟꓲ ꓪꓴ-ꓢ ꓐꓯ ꓘꓶ ꓔꓯ ꓖꓳ ꓡꓱ ꓬꓰ ꓙꓲ ꓙꓳ ꓐꓷ ꓐꓯ ꓓꓴ ꓟ ꓟꓽ ꓥ꓿ ꓪꓴꓸ ꓡꓰ ꓓꓴꓽ ꓙꓽ ꓛꓲ ꓡ ꓪ꓿ ꓖꓳ ꓡꓱ ꓠꓬꓲ ꓕꓲ ꓘꓶꓽ ꓵ ꓢꓲ ꓡꓯ ꓕꓲ ꓕꓱ ꓦꓰꓼ ꓝꓲꓸ ꓗꓪ ꓖꓳ ꓡꓱ ꓥ ꓟꓲ ꓢꓲꓽ ꓫꓬ ꓟ ꓦ ꓠꓴ ꓪꓽ ꓔꓯ ꓬꓯꓼ ꓡꓰ ꓕꓯ ꓠꓴ ꓪꓽ ꓠꓽ ꓪꓽ ꓠꓬꓲˍ ꓟ ꓟꓶˍ ꓥꓳ꓿ ꓖꓳ ꓡꓱ ꓢꓲ ꓠꓴ ꓪꓽ ꓠꓬ ꓙꓱ-ꓣꓴ-ꓢ-ꓡꓱ ꓗꓪˍ ꓟꓲ ꓬꓴ-ꓓ ꓟꓵꓽ ꓮꓽ ꓙꓵ ꓗꓪˍ ꓟꓲ ꓢ-ꓟ-ꓡꓲ ꓗꓪˍ ꓟꓲ ꓟꓲ ꓠꓯ ꓑꓶꓸ ꓗꓪ ꓛꓲ ꓥ ꓟꓲ ꓥꓪ ꓐꓱ ꓶ ꓢꓷꓸ ꓙ ꓟꓳ ꓙ ꓢꓴ ꓬꓰˍ ꓥꓳ ꓐꓰ ꓐꓯˍ ꓡꓳ꓿ ꓮ ꓟꓯꓸ꓿ ꓝꓲ ꓓꓴ ꓕꓳ ꓶ ꓕꓲ ꓕꓱ ꓦꓰꓼ ꓝꓲꓸ ꓗꓪ ꓕꓲ ꓕꓲ ꓘꓳ ꓖꓳ ꓡꓱ ꓥ ꓟꓲ ꓠꓴ ꓪꓽ ꓢꓲꓽ ꓫꓬ ꓟ ꓦ ꓠꓴ ꓪꓽ ꓔꓯ ꓬꓯꓼ ꓡꓰˍ ꓕꓯ ꓢꓲꓽ ꓫꓬ ꓟ ꓦ ꓠꓴ ꓪꓽ ꓕꓯꓽ ꓢꓲ ꓗꓪ ꓬꓯꓼ ꓡ ꓕꓯ ꓢꓲꓽ ꓫꓬ ꓟ ꓦ ꓔꓯ ꓠꓴ ꓪꓽ ꓟꓶ ꓡꓰˍ ꓕꓯ ꓢꓲꓽ ꓫꓬ ꓟ ꓦ ꓔꓯ ꓠꓴ ꓪꓽ ꓘꓴꓻ ꓟꓶˍ ꓕꓯ ꓠꓴ ꓪꓽ ꓠꓬ ꓖꓳ ꓗꓪ ꓐꓰ ꓦ ꓖꓳ ꓕꓲ ꓣꓳ ꓗꓪ ꓐꓰ ꓙꓱ-ꓣꓴ-ꓢ-ꓡꓱ ꓗꓪ ꓬꓴ-ꓓ ꓢ-ꓟ-ꓡꓲ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓶ ꓙ ꓬꓰˍ ꓥꓳ ꓐꓯˍ ꓕꓯ ꓕꓲ ꓕꓲ ꓘꓶꓽ ꓔꓯ ꓣꓳ ꓥ ꓡꓳꓸ ꓠꓬꓲ ꓕꓯ ꓠꓬ ꓫꓵꓽ ꓫꓬ ꓟ ꓦ ꓕꓲ ꓐꓱ ꓠꓬ ꓫꓵꓽ ꓫꓬ ꓟ ꓦꓬꓼ ꓠꓬꓲ ꓟꓽ ꓥꓳ꓿ ꓠꓬꓲꓸ ꓠꓬꓲ ꓠꓬ ꓫꓵꓽ ꓫꓬ ꓟ ꓦꓬꓼ ꓠꓬꓲ ꓖꓴ ꓡꓰꓳ ꓐꓯ ꓢꓴ ꓮꓽ ꓘꓶꓸ ꓙꓳˍ꓿ ꓮ ꓡꓲ ꓖꓶ ꓥ ꓟ ꓔꓯ ꓐꓯ ꓠꓬ ꓠꓴ ꓮ ꓡꓲ ꓕꓲ ꓝꓲꓸ ꓗꓪ ꓫꓵꓻ ꓕꓳ ꓟ ꓕꓲ ꓝꓲꓸ ꓟ ꓙꓳ ꓟꓳ ꓡꓯ ꓑꓴꓽ ꓬꓲ ꓡꓯ꓿ ꓠꓴ ꓑꓴꓽ ꓬꓲ ꓐ ꓡ ꓠꓬ ꓥꓪ ꓠꓴ ꓔꓯ ꓙꓵꓽ ꓥꓳ꓿ ꓥꓪ ꓐꓯ ꓥꓪ ꓟꓶˍ ꓟ ꓠꓬ ꓥꓪ ꓫꓵꓽ ꓥꓪ ꓠꓴ ꓐꓯ ꓐꓳ ꓠꓴ ꓐꓯ ꓐꓳ ꓠꓴ ꓫꓵꓽ ꓫꓬ ꓕꓳ ꓗꓪ ꓡꓰ ꓐꓯ ꓟꓽ ꓢꓲ ꓪꓴꓸ ꓡꓰ ꓥꓪ ꓫꓵꓽ ꓫꓬ ꓕꓳ ꓥ ꓔꓯꓹ ꓔ ꓟ ꓗꓪ ꓠꓬ It doesn't say. ꓪꓴꓸ ꓡꓰ ꓟꓽ ꓐꓯ꓿ ꓥꓪ ꓔꓯꓹ ꓔ ꓟ ꓥ ꓫꓵꓽ ꓫꓬ ꓕꓳ ꓗꓪ ꓥ Bible, my Bible says. ꓮ ꓡꓲ ꓐꓯ꓾ ꓥꓪ ꓟꓴꓽ ꓗꓪ ꓗꓪ ꓓꓯ ꓙꓰ ꓗꓸ ꓠꓯ ꓟꓽ ꓥ꓾ ꓠꓴ ꓪꓽ ꓐꓱ ꓶ ꓠꓲꓹ ꓟ ꓗꓳꓸ ꓖꓶ ꓢꓴ꓾ ꓟꓲ ꓠꓯ ꓗꓪ ꓟ ꓝꓴꓲ ꓮꓽ ꓙꓵ ꓡꓯ ꓟꓲ ꓓꓳ ꓡ ꓢꓴ꓿ ꓠꓴ ꓪꓽ ꓜꓶꓻ ꓦꓬꓼ ꓠꓬ ꓙꓲ ꓑꓶꓸ ꓠꓹ ꓟ ꓐꓱ ꓶ ꓥꓪ ꓠꓬ ꓠꓲꓹ ꓟ ꓗꓴꓸ ꓖꓶ ꓕꓲ ꓣꓳ ꓥꓪ ꓝꓲ ꓩꓴ ꓡ ꓥꓳ꓿ ꓮ ꓟꓯ꓿ ꓳ ꓡꓱ ꓐꓯ ꓕꓲ ꓒꓳꓹ ꓪ ꓐꓯ ꓔꓯ ꓥꓪ ꓪꓴꓸ ꓙꓳ ꓥꓪ ꓪꓴꓸ ꓛꓲ ꓥꓪ ꓟꓽ ꓔꓬ ꓥ ꓟꓲ ꓥꓪ ꓙꓲ ꓗꓸ ꓠꓯꓸ ꓥꓪ ꓞꓲ ꓠꓬꓲ ꓟꓽ ꓥ꓿ ꓖꓳ ꓕꓲ ꓠꓬꓲ ꓪ ꓠꓬ ꓠꓴ ꓪꓽ ꓔꓯ ꓢꓴ ꓪ ꓬꓲꓼ ꓡ ꓝꓲˍ ꓥꓳ ꓐꓰ ꓐꓯ ꓦꓲ ꓕꓽ ꓐꓯ ꓦꓲ ꓔ ꓟ ꓡꓰ ꓐꓰ ꓚꓵ ꓚꓵ ꓕꓲ ꓟ ꓬꓲꓼ ꓡ ꓬꓲꓼ ꓡꓳ꓿ ꓬꓲꓼ ꓡ ꓟ ꓖꓳ ꓕꓲ ꓠꓬꓲ ꓗꓪ ꓐꓰ ꓝꓲ ꓓꓴ ꓒꓲ-ꓕꓱ ꓠꓬ ꓟꓸ ꓟꓲ ꓚ ꓟ ꓠꓬ ꓧꓶꓸ ꓕꓯ ꓡꓰ ꓟꓽ ꓥ꓿ ꓛꓰ-ꓙꓲ ꓑꓶꓸ ꓡꓰꓳ꓿ 2300 ꓣꓳ ꓔꓯ ꓕꓲ ꓧꓪꓸ ꓠꓲ ꓚ ꓢꓲ ꓠꓲ ꓓꓴꓽ ꓙ ꓒꓶꓸ ꓡ ꓢꓴ ꓐꓯ ꓖꓴ ꓟꓽ ꓓ꓿ ꓬꓲ ꓦ ꓕꓱ ꓕꓲ ꓟ ꓗꓪ ꓬꓲ ꓠꓲ ꓖꓶ ꓔꓬ ꓟ ꓙ ꓟꓳ ꓘꓶꓽ ꓖꓶ ꓦꓲ ꓔ ꓟ ꓡꓯꓼ ꓫꓴ ꓓꓽ ꓟ ꓫꓵꓽ ꓫꓬ ꓟ ꓪꓽ ꓠꓬꓲˍ ꓟ ꓠꓴ ꓪꓽ ꓕꓯꓽ ꓢ ꓬꓯꓼ ꓡ ꓕꓯ ꓠꓴ ꓫꓸ ꓪ ꓕꓲ ꓔꓴ ꓘꓶꓽ ꓙꓽ ꓙꓲ ꓠꓲ ꓕꓲ ꓫꓬꓹ ꓕꓲ ꓟꓶꓽ ꓘꓶꓽ ꓪ ꓕꓱ ꓟ ꓕꓯꓽ ꓢꓲ ꓕꓶꓻ ꓡꓰˍ ꓟ ꓪꓽ ꓠꓬꓲˍ ꓟ ꓠꓬ ꓥꓪ ꓐꓯ ꓘꓶ ꓪꓽ ꓠꓬꓲˍ ꓟ ꓥꓪ ꓦ ꓗꓪ ꓐꓰ ꓟꓲ ꓡ ꓟ ꓠꓬ ꓓꓴꓽ ꓙ ꓟꓶˍ ꓥꓳ꓿ ꓖꓳ ꓕꓲ ꓠꓬꓲ ꓗꓪ ꓐꓰ ꓝꓲ ꓓꓴ ꓒꓲ-ꓕꓱ ꓠꓬ ꓧꓶꓸ ꓕꓯ ꓟꓸ ꓟꓲ ꓚ ꓠꓬ ꓮ ꓟꓬ ꓚ ꓡꓰ ꓠꓲ ꓔ ꓐꓳ ꓔꓳꓹ ꓓꓴˍ ꓡꓰ ꓮ ꓡꓲ ꓚ ꓡꓰ ꓠꓲ ꓥꓳ ꓟꓽ ꓐꓯ꓿ ꓮ ꓠꓬꓲ ꓔꓯ ꓫꓵꓽ ꓬꓲ ꓗꓳ ꓡ ꓗꓳ ꓟ ꓡꓰ ꓮ ꓠꓬꓲ ꓡꓰ ꓟꓽ ꓓ꓿ ꓖꓳ ꓡꓱ ꓥ ꓟꓲ ꓖꓳ ꓕꓲ ꓠꓬꓲ ꓗꓪ ꓬꓲ ꓕꓲ ꓘꓶꓽ ꓕꓱ ꓕꓲ ꓖꓽ ꓠꓲ ꓞꓳ ꓤ ꓠꓬ ꓠꓸ ꓑꓳ ꓛꓱꓽ ꓖꓴ ꓟꓬ ꓢꓶꓽ ꓡꓰ ꓘꓰꓻ ꓖꓴ ꓢꓲ ꓠꓲ ꓮ ꓡꓯ ꓐꓯ ꓢꓲ ꓬꓰ-ꓢꓴ ꓡꓯ ꓘꓴ ꓣꓴ ꓟꓶ ꓢꓴ ꓐꓯ ꓖꓴ ꓟꓽ ꓓ ꓗꓷ ꓡꓰꓳ꓿ ꓖꓳ ꓟ ꓑꓶꓸ ꓓꓴ ꓖꓳ ꓡꓱ ꓠꓬꓲ ꓠꓬꓲ ꓫꓵꓽ ꓫꓬ ꓟ ꓦ ꓠꓴ ꓟꓶ ꓡꓰ ꓕꓯ ꓟꓲ ꓟꓲ ꓫꓵꓽ ꓫꓬ ꓟ ꓣꓳ ꓟꓶ ꓟꓶ ꓣꓳ ꓟꓶ ꓮ ꓟꓯ꓿ ꓣꓳ ꓠꓯꓸꓼ ꓗꓪ ꓫꓵꓽ ꓫꓬ ꓟ ꓔꓬ ꓕꓲ ꓐꓱ ꓠꓬ ꓟꓶ ꓫꓵꓽ ꓫꓬ ꓟ ꓖꓶ ꓡꓯ ꓖꓶ ꓡꓯ ꓖꓶ ꓡꓯ ꓕꓲ ꓬꓰ-ꓢꓴ ꓐꓯ ꓖꓴ ꓟꓽ ꓓ ꓢꓲ ꓣꓳ ꓔꓯ ꓖꓶ ꓦ ꓖꓴ ꓮ ꓟꓯ꓿ ꓖꓶ ꓦ ꓖꓴ ꓠꓴ ꓪ ꓦ ꓳ ꓡꓲ ꓖꓶ ꓠꓴ ꓟ ꓔꓯ ꓫꓵꓽ ꓫꓬ ꓟ ꓔꓯ ꓕꓱ ꓡꓱ ꓮꓯꓸ-ꓕꓲ-ꓪꓰ-ꓔ ꓗꓷ ꓡ ꓠꓹ ꓐꓱ ꓶ꓾ ꓫꓵꓽ ꓔ ꓡ ꓠꓹ ꓐꓱ ꓶ꓾ ꓠꓴ ꓠꓯꓸꓼ ꓗꓪ ꓟꓶ ꓥ ꓟꓲꓽ ꓬꓰ ꓡ ꓠꓹ ꓟ ꓐꓱ ꓶ ꓟ ꓣꓳ ꓮ ꓡꓲ ꓠꓹ ꓔ ꓣꓳ ꓙꓵꓻ ꓠꓲꓹ ꓗꓪ ꓐꓰ ꓫꓵꓽ ꓫꓬ ꓟ ꓔꓯ ꓣꓳ ꓔꓯ ꓣꓳ ꓒꓰꓸ ꓘꓳ ꓢꓲ ꓠꓲ ꓫꓵꓽ ꓫꓬ ꓟ ꓔꓯ ꓣꓳ ꓔꓯ ꓣꓳ ꓠꓲ ꓠꓴ ꓠꓹ ꓔ꓿ ꓮꓸ ꓫꓵ ꓐꓴ ꓠꓴ ꓠꓹ ꓔ꓿ ꓬꓰ-ꓢꓴ ꓙꓲ-ꓢꓴ ꓡꓲ ꓓꓯ ꓢꓲ ꓗꓪ ꓬꓲ ꓔ ꓔꓲ ꓟꓶ ꓔꓬ ꓕꓯ ꓥꓳ ꓟ ꓔꓯ ꓥꓳ ꓕꓲ ꓟ ꓟꓳꓻ ꓕꓳ ꓓꓻ ꓟ ꓟꓲ ꓕꓳ ꓓꓻ ꓟ ꓙꓲ ꓡ ꓕꓯ ꓠꓬ ꓬꓲ ꓛꓳꓽ ꓒꓯꓹ ꓐꓴ ꓠꓬ ꓙꓳ ꓢꓲ ꓠꓲ ꓛꓶꓽ ꓡꓰ ꓖꓳ ꓪ꓿ ꓙꓬ-ꓟꓴ-ꓢꓴ ꓢꓴ ꓫꓵꓻ ꓡ ꓥꓳ ꓕꓲ ꓕꓳ ꓕꓲ ꓕꓳ ꓬꓲꓻ ꓡꓯꓼ ꓟꓲ ꓓ ꓓꓰ ꓡꓰ ꓕꓲ ꓟ ꓖꓪ ꓓꓰ ꓡꓰ ꓢꓲ ꓙꓳ ꓫꓵꓻ ꓟ ꓥꓳ ꓐꓯ ꓝꓲ ꓤ ꓝꓲ ꓗꓷ ꓡꓰ ꓖꓳ꓿ ꓖꓳ ꓕꓯ ꓬꓰ-ꓢꓴ ꓙꓲ-ꓢꓴ ꓔꓯ ꓖꓪ ꓖꓳ ꓡꓳ ꓕꓲ ꓟ ꓔꓲ ꓠꓬ ꓖꓪ ꓚ ꓡꓰ ꓟ ꓚ ꓬꓲ ꓠꓽ ꓢꓲ ꓡꓲ ꓡꓲ ꓟꓶ ꓔꓬ ꓫꓵ꓿ ꓖꓳ ꓕꓲ ꓜꓴ ꓠꓽ ꓖꓪ ꓔꓶ ꓟ ꓘꓪ ꓠꓬꓲ ꓔꓶ ꓟ ꓘꓪ ꓔꓲ ꓡꓲ ꓗꓪ ꓡ ꓗꓪ ꓡ ꓔ꓿ ꓖꓳ ꓡꓱ ꓥ ꓟꓲ ꓮ ꓡꓲ ꓠꓽ ꓔ꓿ ꓖꓪ ꓞꓹ ꓙꓲ ꓬꓰ-ꓢꓴ ꓔꓯ ꓮ ꓡꓲ ꓔ꓿ ꓳ ꓠꓬꓲ ꓖꓶ ꓔꓴ ꓡꓯ ꓬꓰ-ꓢꓴ ꓟꓽ ꓓꓻ ꓟ ꓔꓴ ꓡꓯ꓾ ꓔꓴ ꓡꓯ ꓟ ꓟꓽ ꓓꓻ ꓟ ꓟꓶ ꓡ ꓓꓴ ꓣꓳ ꓟ꓿ ꓠꓬꓲꓸ ꓠꓬꓲ ꓖꓳ ꓟ ꓫꓱ ꓫꓱ ꓐꓰ ꓣꓳ ꓠꓯꓸꓼ ꓗꓪ ꓫꓵꓽ ꓫꓵ ꓟ ꓔꓬ ꓥ ꓟꓲ ꓣꓳ ꓚꓲ ꓛꓬ ꓗꓪ ꓟꓶ ꓢꓲ ꓟ ꓠꓲꓹ ꓟ ꓗꓪ ꓐꓰ ꓟꓽ ꓟꓳꓸ ꓖꓶ꓾ spiritual appetite ꓦ ꓗꓪ ꓟ ꓟꓶ ꓢꓲ ꓟ ꓠꓲꓹ ꓟ ꓟꓽ ꓙꓳ꓿ ꓫꓵꓽ ꓫꓬ ꓟ ꓠꓽ ꓮꓸ ꓓꓲꓽ ꓠꓵˍ ꓟ ꓟꓽ ꓥ꓿ ꓮꓸ ꓓꓲꓽ ꓮ ꓡꓲ ꓥ ꓮ ꓡꓲ ꓐꓯ ꓠꓬꓲ ꓔ ꓘꓶꓸ ꓠꓵ ꓠꓸ ꓠꓵ ꓤ ꓐꓯ ꓠꓬꓲ ꓠꓽ ꓩꓴˍ ꓟ ꓠꓲꓹ ꓟ ꓟꓽ ꓙꓳ ꓟꓽ ꓥ ꓫꓵ꓿ ꓖꓳ ꓕꓲ ꓟ ꓣꓳ ꓠꓯꓸꓼ ꓗꓪ ꓙꓳ ꓞꓹ ꓢ ꓣꓳ ꓕꓲ ꓗꓳ ꓓꓵ ꓬꓰ-ꓢꓴ ꓔꓯ ꓘꓴꓻ ꓟꓶ ꓢꓴ ꓫꓵꓽ ꓫꓬ ꓟ ꓣꓳ ꓠꓯꓸꓼ ꓗꓪ ꓙꓳˍ ꓥꓳ꓿ ꓪ ꓕꓲ ꓐꓱ ꓠꓬ ꓐꓽ ꓤ ꓖꓼ ꓓꓰꓽ ꓠꓬ ꓢꓴ ꓐꓯ ꓖꓴ ꓟꓽ ꓓ ꓢꓲ ꓮ ꓟꓶ ꓤ ꓫꓱꓸ ꓡꓯ ꓐꓯ ꓢꓴ ꓐꓯ ꓖꓴ ꓟꓽ ꓓ ꓢꓲ ꓕꓲ ꓐꓱ ꓪꓽ ꓘꓴ ꓢꓴ ꓕꓲ ꓟꓽ ꓥ꓿ ꓕꓲ ꓐꓱ ꓪꓽ ꓘꓴ ꓢꓴ ꓫꓵꓽ ꓫꓬ ꓟ ꓫꓱꓸ ꓡꓯ ꓟ ꓫꓵꓽ ꓫꓬ ꓟ ꓐꓲ ꓡꓯ ꓟ ꓐꓯ ꓠꓬ ꓣꓳ ꓠꓯꓸꓼ ꓗꓪ ꓪꓴ-ꓢ ꓬꓲ ꓢ ꓣꓳ ꓕꓲ ꓗꓳ ꓓꓵ ꓫꓵꓽ ꓫꓬ ꓟ ꓣꓳ ꓠꓯꓸꓼ ꓗꓪ ꓐꓲ ꓙꓳˍ ꓡꓳ꓿ ꓖꓳ ꓡꓱ ꓥ ꓟꓲ ꓕꓲ ꓟ ꓔꓯ ꓟꓲꓽ ꓬꓰ ꓡꓯ꓿ ꓮ ꓟꓯ꓿ ꓬꓲꓻ ꓙ ꓡꓯ ꓔꓴ ꓡꓯ ꓬꓰ ꓡꓯ ꓐꓯ ꓓꓳ ꓠꓹ ꓐꓱ ꓣꓳ ꓠꓲ ꓒꓰꓹ ꓘꓳ ꓠꓹ ꓐꓱ ꓣꓳ ꓠꓲ ꓟ ꓠꓯꓸꓼ ꓗꓪ ꓙꓳˍ ꓟ ꓦ ꓕꓲ ꓟ ꓔꓯ ꓣꓳ ꓟꓶ ꓢꓲ ꓢꓲ ꓠꓲ ꓦ ꓡꓱ ꓐꓳˍ ꓟ ꓗꓪ ꓐꓰ ꓣꓳ ꓬꓰ ꓠꓽ ꓣꓲ-ꓪꓯ-ꓪꓴ ꓗꓷ ꓠꓹ ꓟ ꓠꓴ ꓕ ꓟꓳ ꓗꓷ ꓠꓹ ꓐꓱ ꓕꓲ ꓟ ꓔꓯ ꓣꓳ ꓓꓰꓽ ꓠ ꓗꓹ꓿ ꓕꓲ ꓟ ꓓꓵꓽ ꓡ ꓕꓽ ꓕꓲ ꓟ ꓢꓯꓼ ꓙꓳ ꓮꓸ ꓫꓵ ꓗꓷ ꓡ ꓕꓲ ꓟ ꓣꓳ ꓐꓱ ꓢꓷꓸ ꓡꓰ ꓓꓳ꓿ ꓢꓷꓸ ꓡꓰ ꓓꓳ ꓫꓵꓽ ꓫꓬ ꓟ ꓣꓳ ꓠꓯꓸꓼ ꓗꓪ ꓟꓲꓽ ꓬꓰ ꓟ ꓢꓷꓸ ꓡꓰ ꓓꓳ ꓬꓲ ꓪꓴꓸ ꓕꓲ ꓮꓸ ꓫꓵ ꓥ꓿ ꓠꓴ ꓟꓸ ꓟꓲ ꓟꓽ ꓚ ꓶꓼ ꓓꓳ ꓫꓵꓹ ꓓꓳ ꓞꓳ ꓔꓯ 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 ꓘꓹ ꓓꓴ ꓟꓽ ꓥ꓿ ꓢꓲ ꓒ ꓡꓰ ꓢꓷꓸ ꓙ ꓟꓶ ꓙ ꓠꓲꓹ ꓫꓵˍ ꓟ ꓠꓲꓹ ꓟ ꓟꓽ ꓙꓳ꓿ ꓕꓲ ꓞꓲꓼ ꓕꓲ ꓑ ꓢꓯꓼ ꓟꓬ ꓟꓽ ꓟꓶ ꓟꓶ ꓠꓯ ꓞꓲꓹ ꓟ ꓠꓯꓸꓼ ꓗꓪ ꓔꓬ ꓟ ꓔꓯ ꓠꓵ ꓫꓱꓸ ꓤ ꓘꓴˍ ꓟ ꓠꓲꓹ ꓟ ꓟꓽ ꓙꓳ ꓟꓽ ꓢ꓿ ꓟꓽ ꓙꓳ ꓟꓽ ꓢ ꓠꓬ ꓫꓵꓽ ꓫꓬ ꓟ ꓕꓲ ꓟ ꓟꓲꓽ ꓟꓽ ꓬꓰ ꓡ ꓢꓲ꓿ ꓚꓵ ꓚꓵ ꓠꓴ ꓫꓵꓽ ꓫꓬ ꓟ ꓟ ꓠꓴ ꓠꓯꓸꓼ ꓗꓪ ꓙꓳ ꓢꓲ ꓚꓵ ꓚꓵ ꓔꓯ ꓟꓲꓽ ꓬꓰ ꓡꓳ ꓐꓯ ꓕꓽ ꓠꓬ ꓠꓴ ꓠꓬ ꓠꓬꓲ ꓟꓽ ꓙꓽꓳ꓿ ꓮ ꓟꓯ꓿ ꓮ ꓡꓲ ꓐꓯ ꓙꓱ-ꓣꓴ-ꓢ-ꓡꓱ ꓬꓴ-ꓓ ꓢ-ꓟ-ꓡꓲ ꓟꓲ ꓠꓯ ꓑꓶꓸ ꓗꓪ ꓛꓲ ꓙꓰˍ ꓥꓳ ꓙꓳ꓿ ꓬꓴ ꓠꓽ ꓙꓲ ꓠꓽ ꓙꓲ ꓟꓽ ꓐ ꓡ ꓖꓶ ꓙꓱ-ꓣꓴ-ꓢ-ꓡꓱ ꓟ ꓮ ꓡꓲ ꓟ ꓥ꓿ ꓙꓱ-ꓣꓴ-ꓢ-ꓡꓱ ꓟ ꓣꓳ ꓕꓲ ꓦꓲ ꓢꓴ ꓥꓳ꓿ ꓮ ꓟꓯ꓿ ꓙꓱ-ꓣꓴ-ꓢ-ꓡꓱ ꓣꓳ ꓕꓲ ꓦꓲ ꓘꓴꓽ ꓡꓰ ꓣꓳ ꓟꓸ ꓟꓲ ꓚ ꓠꓹ ꓟ ꓣꓳ ꓕꓲ ꓠꓵ ꓣꓳ ꓕꓲ ꓦꓲ ꓣꓳ ꓕꓲ ꓫꓵꓽ ꓕꓲ ꓪꓴꓽ ꓘꓴ ꓡꓰ ꓟꓽ ꓚ ꓐ ꓡ ꓢꓲ꓿ ꓮ ꓡꓲ ꓢꓲ ꓗꓪ ꓬꓴ-ꓓ ꓟꓵꓽ ꓖꓰ ꓢ ꓐꓯ꓿ ꓖꓳ ꓐꓳ ꓓꓴ ꓠꓬꓲꓸ ꓠꓬꓲ ꓬꓴ-ꓔ ꓬꓲ ꓪꓴꓸ ꓟꓲꓽ ꓐꓬꓱꓼ ꓘꓶꓽ ꓖꓶ ꓔ ꓟ ꓠꓬ ꓣꓳ ꓘꓴ ꓕꓲ ꓦꓲ ꓘꓴꓽ ꓠꓯꓸꓼ ꓗꓪ ꓫꓬꓹ ꓦꓵ ꓝꓲ ꓠꓹ ꓟ ꓐꓱ꓾ ꓣꓳ ꓕꓲ ꓦꓲ ꓠꓯꓸꓼ ꓗꓪ ꓪꓽ ꓠꓬꓲˍ ꓟ ꓫꓵꓽ ꓫꓬꓹ ꓟ ꓐꓲ ꓡꓰ ꓠꓹ ꓟ ꓐꓱ꓾ ꓕꓱ ꓗꓪ ꓬꓲ ꓟꓲꓽ ꓬꓰ ꓠꓹ ꓬꓲ ꓢꓶꓽ ꓓꓱꓼ ꓡ ꓠꓹ ꓟ ꓐꓱ꓾ ꓟꓽ ꓥ ꓬꓲ ꓣꓱꓽ ꓣꓱꓽ ꓡ ꓠꓹ ꓟ ꓐꓱ꓾ ꓓ-ꓪꓴ ꓠꓬ ꓣꓳ ꓕꓲ ꓦꓲ ꓠꓯꓸꓼ ꓗꓪ ꓙꓱ-ꓣꓴ-ꓢ-ꓡꓱ ꓣꓳ ꓕꓲ ꓦꓲ꓾ our own family꓾ ꓣꓳ ꓚꓲ ꓛꓬ ꓦꓲ꓾ ꓣꓳ ꓚꓲ ꓛꓬ ꓫꓵꓽ ꓕꓲ ꓫꓵꓽ ꓕꓲ ꓪꓺꓼ ꓙꓳ ꓗꓴ ꓙꓳ ꓞꓳ ꓕꓲ ꓪꓺꓼ ꓙꓳ ꓗꓳ ꓐꓳ ꓚ ꓒꓱ ꓙꓰ꓿ ꓖꓳ ꓟ ꓑꓶꓸ ꓓꓴ ꓠꓲ ꓝꓲ ꓓꓴ ꓒꓳ-ꓡꓳ ꓠꓬ ꓡꓰ ꓐꓯˍ꓾ ꓥꓪ ꓠꓬ ꓪꓴ-ꓢ ꓬꓲ ꓐꓯ ꓘꓶꓽ ꓟꓽ ꓚ ꓠꓬ ꓥꓪ ꓠꓬꓲ ꓟꓽ ꓓꓻꓳ꓿ ꓟꓽ ꓚ ꓥ ꓟꓲ ꓕꓲ ꓑꓹ ꓟꓲ ꓠꓬꓲ ꓠꓹ ꓟ ꓮꓽ ꓘꓶꓸ ꓔꓬ ꓫꓸ ꓗꓪ ꓛꓲ ꓗꓷ ꓡꓰ ꓕꓯ꓿ ꓮꓸ ꓫꓵ ꓑꓶꓸ ꓓꓴ ꓫꓵꓽ ꓫꓬ ꓟ ꓦ ꓬꓲ ꓠꓯꓸꓼ ꓗꓪ ꓟꓲ ꓬꓰ ꓡ ꓕꓯ꓾ ꓫꓵꓽ ꓫꓬ ꓟ ꓦ ꓬꓲ ꓠꓯꓸꓼ ꓗꓪ ꓟꓲ ꓬꓰ ꓓꓳ ꓡ ꓕꓯ ꓠꓬ ꓣꓳ ꓡꓰ ꓔꓬ ꓟꓽ ꓙꓳ꓿ ꓮꓸ ꓫꓵ ꓑꓶꓸ ꓓꓴ ꓗꓴ ꓓꓵꓽ ꓕꓱ ꓟ ꓡꓳ ꓡꓰꓳ꓾ ꓗꓴ ꓓꓵꓽ ꓕꓱ ꓟ ꓢꓰꓺ ꓡꓳ꓾ ꓗꓴ ꓓꓵꓽ ꓕꓱ ꓟ ꓪꓽ ꓠꓬꓲ ꓡꓳ꓿ ꓲ ꓟꓶ ꓕꓳ ꓠꓲꓹ ꓟꓽ ꓫꓵꓳ꓿ ꓮ ꓗꓪ ꓥ ꓟꓲ ꓪꓴ-ꓢ ꓐꓯ ꓘꓶꓽ ꓕꓲ ꓘꓶꓽ ꓕꓲ ꓢꓲ ꓙ ꓟꓶ ꓙ ꓟꓽ ꓙ ꓪ ꓔ ꓠꓲꓹ ꓗꓪ ꓟꓽ ꓫꓵꓳ꓿ ꓡ ꓞꓳ ꓕꓲ ꓣꓳ ꓬꓰ ꓬꓰ ꓢꓴ ꓬꓰ ꓢꓷꓸ ꓠꓲ ꓗꓹ ꓛꓲ ꓐꓯ ꓖꓴ ꓟꓽ ꓓ꓿ ꓢꓴ ꓠꓬꓹ ꓙꓬ ꓠꓬ ꓗꓹ ꓛꓲ ꓐ ꓡꓳ꓿ ꓟꓽ ꓥ ꓢꓴ ꓠꓲꓹ ꓟ ꓫꓸ ꓣꓳ ꓫꓸ ꓡꓳ꓿ ꓢꓴ ꓠꓲꓹ ꓟ ꓫꓸ ꓣꓳ ꓫꓸ ꓢꓴ ꓥꓪ ꓠꓬ ꓣꓳ ꓥꓳ ꓐꓯ ꓟ ꓥꓳ ꓡꓯ ꓐꓯ ꓥꓳ꓿ ꓟꓽ ꓥ ꓢꓴ ꓟꓳ ꓠꓬꓹ ꓙꓵ ꓔꓬ ꓙꓵ ꓢꓷꓸ ꓡ ꓠꓬ ꓣꓳ ꓡꓯꓼ ꓒꓯꓹ ꓓꓶꓽ ꓙ ꓗꓹ ꓛꓲ ꓟ ꓠꓲꓹ ꓟ ꓕꓱ ꓡꓱ ꓫꓵꓽ ꓗꓹ ꓛꓲ ꓟ ꓢꓴ ꓔꓯ ꓪꓴꓽ ꓡ ꓝꓲ ꓠꓲꓹ ꓫꓵ ꓟ ꓠꓲꓹ ꓟ ꓫꓵꓽ ꓫꓬ ꓟ ꓦ ꓬꓲ ꓡꓯꓼ ꓫꓴ ꓫꓵꓽ ꓫꓬ ꓟ ꓦ ꓬꓲ ꓟꓲ ꓡ ꓕꓯ ꓕꓱ ꓡꓱ ꓫꓵꓽ ꓒꓬꓱꓼ ꓡ ꓗꓴ ꓶꓻ ꓓꓳ ꓫꓵꓸ ꓓꓳ ꓠꓬꓲ ꓘꓶꓻ ꓕꓲ ꓘꓶꓻ ꓠꓬ ꓑꓶꓸ ꓟ ꓠꓲꓹ ꓟ ꓓꓵꓽ ꓡ꓿ ꓮ ꓗꓪ ꓖꓶ ꓙꓳ ꓙꓳ ꓐꓯ ꓠꓲ ꓖꓪ ꓪꓴ-ꓢ ꓐꓯ ꓘꓶ ꓕꓲ ꓘꓶ ꓕꓱ ꓠꓹ ꓟ ꓐꓱ ꓡꓰ ꓖꓪ ꓛꓲ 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 ꓦ ꓑ ꓡꓰ ꓐꓯ ꓡ ꓥ ꓢꓲ ꓦ ꓑ ꓞꓳ ꓡ ꓥ ꓢꓲ ꓦ ꓑ ꓔꓳ ꓐꓱ ꓓꓴ ꓡꓳ ꓡ ꓥ ꓢꓲ ꓟꓽ ꓥ꓿ ꓫꓵꓽ ꓫꓬ ꓟ ꓪ ꓠꓬꓲ ꓟ ꓠꓴ ꓠꓯꓸꓼ ꓗꓪ ꓬꓰ ꓡ ꓕꓯ ꓠꓬ ꓐꓱ ꓓꓴ ꓗꓪ ꓓꓴ ꓡꓰ ꓠꓲ ꓟꓸ ꓟꓲ ꓚ ꓠꓬ ꓮ ꓟꓯ꓿ ꓝꓲ ꓓꓴ ꓒꓳ-ꓡꓳ ꓗꓪ ꓐꓱ ꓓꓴ ꓓꓴ ꓫꓵꓻ ꓡ ꓐꓴ ꓗꓪ ꓐꓶꓽ ꓐꓶꓽ ꓗꓪ ꓞꓳ ꓡꓰ ꓗꓪ ꓐꓽ ꓡꓰ ꓮ ꓕꓽ ꓛꓬ ꓡꓰ ꓟꓽ ꓢꓷ꓿ ꓖꓪ ꓟꓴꓽ ꓖꓪ ꓖꓪ ꓠꓬ ꓐꓱ ꓓꓴ ꓗꓪ ꓛꓲ ꓥ ꓟꓲ ꓫꓵꓽ ꓫꓬ ꓟ ꓦ ꓐꓲ ꓞꓹ ꓢꓴ ꓕꓲ ꓣꓳ ꓠꓬ ꓪ ꓠꓬꓲ ꓟ ꓟꓶ ꓢꓴ ꓕꓲ ꓣꓳ ꓠꓬ ꓐꓱ ꓓꓴ ꓗꓪ ꓛꓲ ꓥ ꓟꓲ ꓫꓱꓸ ꓖꓶ ꓐ ꓡ ꓟꓴꓽ ꓖꓪ ꓖꓪ ꓐ ꓡ꓿ ꓶꓼ ꓓꓳ ꓫꓵꓸ ꓓꓳ ꓚ ꓐ ꓡ ꓥ꓿ ꓖꓪ ꓛꓲ ꓤ ꓮ ꓠꓯ ꓮ ꓡꓲ ꓟꓽ ꓬꓰ ꓟ ꓔꓲ ꓕꓳ ꓠꓹ ꓮ ꓒꓴ ꓟ ꓮ ꓠꓯ ꓟ ꓐꓯ ꓖꓪ ꓟꓽ ꓓꓳ ꓟ ꓐꓯ ꓖꓪ ꓟꓽ ꓥ ꓮ ꓡꓲ ꓟꓽ ꓬꓰ ꓐꓯ ꓥꓶ ꓠꓬꓲ ꓓꓳ ꓫꓵꓽ ꓠꓲꓹ ꓟ ꓫꓸ ꓫꓵ ꓟꓽ ꓥ꓿ ꓖꓪ ꓛꓲ ꓡꓰ ꓠꓲ ꓐꓱ ꓓꓴꓽ ꓗꓪ ꓛꓲ ꓡꓰ ꓪꓴ-ꓢ ꓟꓲ ꓬꓰ ꓖꓴ ꓔꓶ꓿ ꓮ ꓗꓪ ꓛꓲ ꓥ ꓟꓲ ꓬꓲ ꓐꓱ ꓶ ꓠꓬ ꓫꓵꓽ ꓫꓬ ꓟ ꓪꓽ ꓠꓬꓲ ꓟ ꓬꓲ ꓠꓯꓸꓼ ꓗꓪ ꓙꓳ ꓟ ꓑꓶꓸ ꓓꓴ ꓬꓲ ꓠꓬ ꓟꓸ ꓟꓲ ꓟꓽ ꓚ ꓠꓬꓲ ꓟꓽ ꓐ ꓡ꓿ ꓐꓱ ꓓꓴꓽ ꓔꓯ ꓐꓱ ꓓꓴꓽ ꓡꓰ ꓟꓽ ꓟꓳ꓿ ꓶꓼ ꓓꓳ ꓫꓵꓸ ꓓꓳ ꓶꓼ ꓥꓳ ꓫꓵꓸ ꓥꓳ ꓬꓰ ꓖꓴ ꓐꓱ ꓓꓴꓽ ꓙ ꓬꓳ꓿ ꓥ ꓚꓳ ꓒꓯꓹ ꓔꓬ ꓠ ꓗ ꓒ ꓕꓲ ꓣꓳ ꓠꓬ ꓳ ꓟ ꓢꓲ ꓒ ꓓꓽ ꓟ ꓕꓲ ꓣꓳ ꓥ꓿ ꓮ ꓕꓽ ꓳ ꓟ ꓠꓬ ꓖ ꓡ ꓟꓵꓽ ꓗꓪ ꓬꓲ ꓔꓯ ꓡꓴꓽ ꓣꓳ ꓙꓳ꓿ ꓥ ꓬꓲ ꓠꓽ ꓠꓽ ꓖꓼ ꓞꓳ ꓤ ꓗꓪ ꓖꓼ ꓗꓷ ꓪꓴꓽ ꓢꓴ ꓕꓲ ꓣꓳ ꓥꓳ꓿ ꓪꓴꓸ ꓔ ꓬꓲ ꓔꓯ ꓗꓪ ꓬꓲ ꓪꓽ ꓫꓵꓽ ꓪꓴ ꓑꓶꓸ ꓓꓴ ꓡꓳ ꓔ ꓠꓬ ꓬꓲ ꓠꓬ ꓡꓰ ꓬꓰ ꓐꓱ ꓓꓴꓽ ꓗꓪ ꓟꓸ ꓟꓲ ꓚ ꓓꓴ ꓟ ꓠꓬ ꓬꓲ ꓔꓴ ꓣꓳ ꓚ ꓪ ꓣꓳ꓿ ꓖ ꓡ ꓒ ꓡꓰ ꓜꓴ ꓟ ꓔꓯ ꓬꓲ ꓔꓴ ꓣꓳ ꓚ ꓪ ꓣꓳ꓿ ꓞꓹ ꓗꓹ ꓓꓴ ꓟ ꓠꓽ ꓮꓸ ꓙꓬ ꓞꓲ ꓟ ꓛꓲ ꓙꓳ ꓟ ꓐꓱ ꓓꓴꓽ ꓟ ꓘꓪ ꓮꓸ ꓙꓬ ꓞꓲ ꓟ ꓛꓲ ꓙꓳ꓿ ꓞꓹ ꓚꓵ ꓟ ꓫꓴ ꓫꓴ ꓔꓳ ꓣꓳ ꓠꓬ ꓞꓹ ꓐꓱ ꓓꓴꓽ ꓗꓪ ꓔꓳꓹ ꓟ ꓘꓴ ꓟ ꓮ ꓡꓲ ꓟ ꓬꓲ ꓔꓳꓹ ꓟ ꓥ ꓕꓳ ꓕꓲ ꓛꓬ ꓐꓳ ꓔ ꓔꓳꓹ ꓟ ꓘꓴ ꓘꓴ ꓔ ꓥ ꓞꓹ ꓓꓴ ꓟ ꓠꓲ ꓞꓹ ꓚꓵ ꓫꓴ ꓫꓴ ꓮꓸ ꓙꓬ ꓞꓲ ꓟ ꓛꓲ ꓪ ꓡꓰ ꓐꓯ꓿ ꓳ ꓡꓲ ꓔ ꓟ ꓗꓪ ꓪꓴ-ꓢ ꓡꓰ ꓫꓸ ꓟꓳ ꓟ ꓐꓯ ꓢꓲ ꓬꓲ ꓟꓸ ꓟꓲ ꓣꓳ ꓚ ꓠꓬ ꓬꓲ ꓔꓴ ꓣꓳ ꓔꓯ ꓚ ꓪ ꓣꓳ ꓣꓳ꓿ ꓬꓲ ꓔꓳ ꓡ ꓕꓲ ꓠꓬꓲ ꓗꓪ ꓠꓬ ꓐꓲ ꓔꓳ ꓢꓲ ꓠꓬꓲ ꓥꓶ ꓠꓬꓲ ꓢꓴ ꓪꓽ ꓕꓲ ꓗꓷ ꓡꓰꓳ꓿ ꓳ ꓡꓲ ꓬꓲ ꓕꓲ ꓘꓶꓽ ꓐꓯ ꓦꓲ ꓔ ꓠꓴ ꓪꓽ ꓕꓲ ꓞꓲꓼ ꓐꓱ ꓓꓴꓽ ꓗꓪ ꓔꓬ ꓟꓽ ꓛꓵ꓿ ꓥꓪ ꓐꓯ ꓗꓷ ꓟ ꓥꓪ ꓚ ꓗꓷ ꓟ ꓐꓯ ꓘꓶ ꓠꓴ ꓪꓽ ꓘꓴ ꓣꓴ ꓟꓶ ꓕꓯ ꓠꓴ ꓪꓽ ꓐꓱ ꓓꓴꓽ ꓟꓽ ꓥ ꓐꓱ ꓡꓱ ꓡꓱ ꓟ ꓘꓴ ꓠꓴ ꓪꓽ ꓔꓬ ꓪ ꓥꓳ ꓐꓯ ꓦꓲ ꓣꓳ꓿ ꓖꓳ ꓟ ꓑꓶꓸ ꓓꓴ ꓠꓬꓲꓸ ꓠꓬꓲ ꓣꓳ ꓠꓯꓸꓼ ꓗꓪ ꓪꓴ-ꓢ ꓠꓲ ꓶꓼ ꓓꓳ ꓚ ꓠꓹ ꓟ ꓐꓱ ꓪ ꓠꓬꓲ ꓟ ꓫꓵꓽ ꓫꓬ ꓟ ꓣꓳ ꓠꓯꓸꓼ ꓗꓪ ꓬꓯꓼ ꓡ ꓠꓬ ꓙꓲˍ ꓟ ꓓꓳꓽ ꓶꓼ ꓓꓳ ꓫꓱꓹ ꓓꓳ ꓚ ꓑꓶꓸˍ ꓟ ꓑꓶꓸˍ ꓟ ꓠꓲꓹ ꓟ ꓐꓲ ꓞꓹ ꓝꓲˍ ꓡꓳ꓿ ꓟꓽ ꓑꓶꓸ ꓑꓶꓸˍ ꓐꓯ ꓠꓲ ꓓꓳꓽ ꓫꓵꓼ ꓕꓲ ꓠꓬꓲ ꓗꓹ ꓛꓲˍ ꓟ ꓟꓽ ꓑꓶꓸ ꓑꓶꓸˍ ꓐꓯ ꓐꓯ ꓬꓰ ꓶꓼ ꓓꓽ ꓫꓵꓸ ꓓꓽ ꓟꓽ ꓒꓲꓼ ꓡꓳ꓿ ꓢꓴ ꓐꓱ ꓶꓼ ꓓꓽ ꓫꓵꓸ ꓓꓽ ꓟꓽ ꓒꓲꓼ ꓡꓳ꓿ ꓖꓳ ꓡꓱ ꓠꓬꓲ ꓝꓲ ꓓꓴ ꓒꓳ-ꓡꓳ ꓡꓰ ꓐꓯˍ ꓥꓪ ꓚ ꓖꓶˍ ꓟ ꓟꓸ ꓟꓲ ꓕꓲ ꓟ ꓡꓰ ꓠꓴ ꓔꓯ ꓐꓳ ꓡꓰ ꓝꓲˍ ꓡꓳ ꓐꓯˍ ꓡꓳ꓿ ꓮ ꓟꓯ꓿ ꓥꓪ ꓚ ꓖꓶˍ ꓟ ꓐꓯ ꓘꓶ ꓕꓲ ꓟ ꓗꓪ ꓠꓴ ꓔꓯ ꓐꓳ ꓡꓰ ꓝꓲˍ ꓥꓳ꓿ ꓫꓸ ꓢꓴ ꓔꓯ ꓟꓽ ꓥ ꓞꓳ ꓞꓹ ꓗꓪ ꓐꓰ ꓞꓳ ꓔ ꓢꓴ ꓦ ꓠꓯꓸꓼ ꓗꓪ ꓦ ꓞꓳ ꓞꓹ ꓦ ꓠꓯꓸꓼ ꓗꓪ ꓢ-ꓓꓯ ꓗꓪ ꓞꓳ ꓞꓹ ꓗꓪ ꓐꓰ ꓞꓳ ꓟꓶ ꓔ ꓢꓴ ꓮꓽ ꓙꓵ ꓔꓯ ꓒꓶꓻ ꓩ ꓥꓳ꓿ ꓗꓪ ꓐꓰ ꓩꓴ ꓗꓷ ꓟ ꓟꓶ ꓝꓲˍ ꓥꓳ ꓐꓯˍ꓿ ꓐꓯ ꓘꓶ ꓕꓲ ꓟ ꓗꓪ ꓐꓰ ꓚ ꓗꓷ ꓟ ꓗꓪ ꓐꓰ ꓖꓳ ꓠꓬꓲ ꓟꓲ ꓣꓳ ꓔꓯ ꓖꓶ ꓔ ꓟ ꓫꓵꓽ ꓫꓬ ꓟ ꓪꓽ ꓠꓬꓲˍ ꓟ ꓣꓳ ꓠꓯꓸꓼ ꓗꓪ ꓬꓯꓼ ꓡ ꓕꓯ ꓖꓳ ꓗꓪ ꓐꓰ ꓬꓲ ꓪꓴꓸ ꓪꓴ-ꓢ ꓶꓼ ꓓꓳ ꓫꓵꓹ ꓓꓳ ꓟꓲꓽ ꓬꓰ ꓪꓴꓸ ꓔꓴ ꓡ ꓡꓳ꓿ ꓮ ꓟꓯ꓿ ꓥꓪ ꓞꓲ ꓠꓬꓲ ꓖꓳ ꓕꓲ ꓠꓬꓲ ꓡꓳ ꓗꓪ ꓠꓬ ꓶꓼ ꓓꓳ ꓫꓵꓹ ꓓꓳ ꓬꓰ ꓔꓴ ꓬꓰ-ꓢꓴ ꓬꓲ ꓛꓳꓽ ꓒꓯꓹ ꓟꓬ ꓖꓳ ꓕꓲ ꓠꓬꓲ ꓗꓪ ꓠꓬ ꓪꓽ ꓠꓬꓲ ꓠꓬꓲ ꓓꓳ ꓡ ꓢꓲ ꓠꓲ ꓑꓶꓸ ꓑꓶꓸ ꓪꓴ-ꓢ ꓬꓲ ꓶꓼ ꓓꓳ ꓫꓵꓹ ꓓꓳ ꓠꓬ ꓚ ꓒꓬꓱ ꓙꓰꓳ꓿ ꓖꓳ ꓟ ꓫꓵꓽ ꓑꓶꓸ ꓓꓴ ꓥ ꓡꓳ ꓐꓯ ꓠꓬ ꓟꓴꓽ ꓗꓪ ꓗꓪ ꓟ ꓕꓲ ꓞꓲꓼ ꓕꓲ ꓑ ꓟ ꓶꓼ ꓓꓳ ꓫꓵꓹ ꓓꓳ ꓕꓲ ꓞꓲꓼ ꓕꓲ ꓑ ꓟ ꓢꓯꓼ ꓟꓬ ꓐꓯ ꓘꓶꓽ ꓥ ꓟ ꓑꓶꓸ ꓓꓴ ꓑꓶꓸ ꓑꓶꓸ ꓮꓽ ꓟ ꓔꓯ ꓟꓲ ꓚ ꓖꓶꓳ꓿ ꓠꓬꓲꓸ ꓠꓬꓲ ꓣꓳ ꓘꓴ ꓜꓲ ꓞꓳ ꓐꓴ ꓣꓳ ꓮ ꓡꓲ ꓡꓰ ꓐꓯ ꓣꓳ ꓶꓼ ꓓꓳ ꓫꓵꓹ ꓓꓳ ꓚ ꓠꓹ ꓣꓳ ꓑ ꓕꓲ ꓪ ꓠꓬꓹ ꓢꓴ ꓡꓰ ꓣꓳ ꓪꓴ-ꓢ ꓠꓴ ꓠꓲꓹ ꓟꓸ ꓟꓲ ꓟ ꓬꓲ ꓚꓱꓹ ꓟꓶ ꓟꓽ ꓚꓱꓹ ꓟꓶ ꓟꓽ ꓢꓲ ꓢꓯꓼ ꓟꓬ ꓕꓲ ꓞꓲꓼ ꓑ ꓟꓶ ꓟꓽ ꓟꓶ ꓟꓽ ꓢꓲ ꓣꓳ ꓚ ꓖꓶ ꓔꓬ꓿ ꓣꓳ ꓪꓽ ꓘꓴ ꓠꓬ ꓡ ꓟ ꓡꓰ ꓟꓽ ꓞꓲ ꓣꓳ ꓟꓲꓽ ꓬꓰ ꓔꓬ ꓟ ꓣꓳ ꓶꓼ ꓓꓳ ꓫꓵꓸ ꓓꓳ ꓚ ꓖꓶ ꓔꓬ ꓟ ꓑꓶ ꓖꓶ ꓔꓬ ꓟ ꓪꓴ-ꓢ ꓔꓯ ꓘꓶꓽ ꓢꓲ ꓑ ꓐꓯ ꓘꓶ ꓓꓳ ꓫꓵꓸ ꓑꓶ ꓖꓶ ꓠꓹ ꓟ ꓐꓱ ꓶ ꓠꓬꓲ ꓣꓳ ꓑ ꓕꓯ ꓗꓪ ꓣꓳ ꓢꓷꓸ ꓢꓴ ꓔꓲ ꓣꓳ ꓔꓯ ꓠꓬꓲ ꓣꓳ ꓚ ꓖꓶ ꓠꓹ ꓗ ꓡꓳ꓿ ꓮꓸ ꓫꓵ ꓑꓶꓸ ꓓꓴ ꓔꓲ ꓟ ꓠꓬ ꓮꓸ ꓓꓲꓽ ꓙꓲˍ ꓟ ꓓꓳ ꓘꓶ ꓓꓳ ꓫꓵꓽ ꓥ ꓟ ꓑꓶꓸ ꓓꓴ ꓥ ꓡꓳ꓿ ꓖꓳ ꓡꓱ ꓠꓬꓲ ꓕꓲ ꓗꓪ ꓠꓴ ꓪꓽ ꓬꓲ ꓫꓵꓽ ꓫꓬ ꓟ ꓐꓲ ꓡꓰ ꓕꓯ ꓮ ꓡꓲ ꓗꓷ ꓡꓰ ꓣꓳ ꓦꓲ ꓣꓳ ꓑ ꓕꓲ ꓗꓪ ꓣꓳ ꓛꓳ ꓛꓳ ꓒꓯꓹ ꓠꓴ ꓛꓳ ꓕꓲ ꓛꓳ ꓮꓽ ꓙꓵ ꓔꓯ ꓬꓲ ꓐꓯ ꓘꓶ ꓚ ꓙꓰ ꓡꓯ꓿ ꓕꓲ ꓟ ꓬꓲ ꓪꓴ-ꓢ ꓬꓲ ꓪꓽ ꓠꓬꓲ ꓟ ꓬꓲ ꓦ ꓥ ꓡꓳ꓿ ꓪꓴ-ꓢ ꓬꓲ ꓖꓶ ꓔ ꓟ ꓥ ꓡꓳ꓿ ꓝꓮꓲ ꓕꓲ ꓘꓶꓽ ꓠꓬ ꓪꓴ-ꓢ ꓬꓲ ꓪꓽ ꓠꓬꓲ ꓟ ꓬꓲ ꓫꓵꓽ ꓫꓬ ꓟ ꓣꓳ ꓠꓯꓸꓼ ꓗꓪ ꓔꓳꓹ ꓜꓳꓽ ꓡ ꓕꓯ ꓣꓳ ꓠꓯꓸꓼ ꓗꓪ ꓬꓯꓼ ꓡ ꓕꓯ ꓣꓳ ꓕꓲ ꓢꓯꓼ ꓬꓯꓼ ꓡ ꓕꓯ ꓠꓬ ꓑꓶꓸ ꓡꓰˍ ꓟ ꓓꓵꓽ ꓙ ꓟꓶ ꓓꓴ ꓗꓪ ꓐꓰ ꓑꓶꓸ ꓡꓰˍ ꓟ ꓙꓳˍ ꓡꓳ꓿ ꓠꓬꓲ ꓣꓳ ꓠꓯꓸꓼ ꓗꓪ ꓣꓳ ꓕꓱ ꓫꓸ ꓕꓱ ꓟ ꓐꓰ ꓣꓳ ꓛꓳ ꓙ ꓛꓳ ꓫꓱꓽˍ ꓟ ꓐꓰ ꓮꓽ ꓙꓵ ꓗꓪ ꓑꓶꓸ ꓡꓰ ꓝꓲˍ꓿ ꓠꓴ ꓧꓶꓸ ꓕꓯ ꓠꓲꓹ ꓢꓲˍ ꓟꓲ ꓮ ꓟꓶ ꓠꓲꓹ ꓢꓲ ꓟꓽ ꓐ ꓡꓳ꓿ ꓢꓴ ꓔꓯ ꓖꓽ ꓖꓶ ꓟꓽ ꓐ ꓡ ꓟꓲ ꓮ ꓟꓶ ꓖꓽ ꓖꓶ ꓐ ꓡꓳ꓿ ꓢꓴ ꓔꓯ ꓠꓲꓹ ꓠꓵ ꓟꓽ ꓐ ꓡ ꓟꓲ ꓮ ꓟꓶ ꓠꓲꓹ ꓠꓵ ꓐ ꓡꓳ꓿ ꓠꓴ ꓠꓯꓸꓼ ꓗꓪ ꓚꓵ ꓚꓵ ꓟ ꓪꓽ ꓠꓬꓲˍ ꓟ ꓦ ꓕꓱ ꓕꓲ ꓟ ꓬꓲꓼ ꓡ ꓕꓯ ꓠꓯ ꓪꓴ-ꓢ ꓠꓵ ꓠꓲꓹ ꓐꓯˍ ꓟ ꓡ ꓦ ꓕꓱ ꓕꓲ ꓟ ꓗꓪ ꓐꓰ ꓮꓽ ꓙꓵ ꓠꓯꓸꓼ ꓗꓪ ꓐꓬ ꓣꓲ ꓛꓲˍ ꓟ ꓡꓰ ꓐꓰ ꓒꓬꓱꓼ ꓡ ꓝꓲˍ ꓡꓳ ꓐꓯˍ ꓡꓳ꓿ ꓖꓳ ꓐꓳ ꓓꓴ ꓪꓴ-ꓢ ꓬꓲ ꓪꓽ ꓠꓬꓲˍ ꓟ ꓬꓲ ꓦ ꓬꓲꓼ ꓡ ꓕꓯ ꓠꓬ ꓣꓳ ꓔꓯ ꓮ ꓡꓲ ꓫꓵꓽ ꓥ꓿ ꓬꓲ ꓣꓱꓽ ꓛꓰ ꓬꓲ ꓪꓽ ꓠꓬꓲˍ ꓟ ꓬꓲ ꓐꓯ ꓘꓶ ꓠꓯꓸꓼ ꓗꓪ ꓣꓳ ꓔꓯ ꓩꓴ ꓗꓷˍ ꓟ ꓟꓶ ꓢꓲ ꓠꓲ ꓣꓳ ꓠꓯꓸꓼ ꓗꓪ ꓖꓽ ꓖꓶ ꓠꓲꓹ ꓙꓳ꓾ ꓠꓵ ꓠꓲꓹ ꓙꓳ꓾ ꓫꓱꓸ ꓤ ꓠꓲꓹ ꓙꓳ꓾ ꓮꓽ ꓙꓵ ꓣꓳ ꓠꓯꓸꓼ ꓗꓪ ꓪꓴꓽ ꓡ ꓝꓲˍ ꓡꓳ꓾ ꓟꓴ ꓡ ꓝꓲˍ ꓡꓳ꓿ ꓝꓮꓲ ꓕꓲ ꓘꓶꓽ ꓟ ꓞꓲ ꓢꓲ ꓓꓵꓽ ꓙ ꓒꓳꓹ ꓡꓰ ꓠꓲꓹ ꓫꓵˍ ꓟ ꓠꓲꓹ ꓟ ꓖꓶ꓿ ꓪꓴ-ꓢ ꓬꓲ ꓫꓵꓽ ꓟ ꓣꓳ ꓠꓯꓸꓼ ꓗꓪ ꓬꓯꓼ ꓡ ꓕꓯ ꓠꓯ ꓠꓴ ꓠꓯꓸꓼ ꓗꓪ ꓟꓽ ꓙꓵꓽ ꓟꓽ ꓜꓳꓽˍ ꓟ ꓮꓽ ꓙꓵ ꓓꓵꓽ ꓙ ꓒꓳꓹ ꓡꓰ ꓠꓲꓹ ꓫꓵˍ ꓟ ꓓꓵꓽ ꓙ ꓒꓳꓹ ꓡ ꓒꓳꓹ ꓬꓲꓼ ꓡ ꓠꓲꓹ ꓫꓵˍ ꓟ ꓟꓽ ꓙꓲˍ ꓟ ꓔꓯ ꓡꓳ ꓗꓷ ꓝꓲ ꓙꓲˍ ꓟ ꓔꓯ ꓛꓳ ꓫꓱꓽˍ ꓟ ꓠꓲꓹ ꓟ ꓙꓳ ꓡ꓿ ꓣꓳ ꓠꓯꓸꓼ ꓗꓪ ꓓꓵꓽ ꓙˍ ꓟ ꓬꓲ ꓐꓲꓽ ꓡꓴ ꓮꓽ ꓙꓵ ꓔꓯ ꓡꓳ ꓗꓷ ꓝꓲ ꓬꓲ ꓫꓵꓼ ꓕꓲ ꓟ ꓗꓪ ꓓꓵꓽ ꓠꓲꓹ ꓫꓵˍ ꓟ ꓠꓲꓹ ꓟ ꓒꓬꓱꓼ ꓡ꓿ ꓮꓸ ꓫꓵ ꓑꓶꓸ ꓓꓴ ꓕꓲ ꓕꓲ ꓟ ꓟ ꓬꓲ ꓘꓴꓽ ꓓꓵꓽ ꓡ ꓕꓯ ꓣꓳ ꓠꓯꓸꓼ ꓗꓪ ꓓꓵꓽ ꓡ꓾ ꓣꓳ ꓠꓯꓸꓼ ꓗꓪ ꓟꓲꓽ ꓬꓰ ꓡ ꓕꓯ ꓓꓵꓽ ꓙ ꓟꓶ ꓓꓴ ꓒꓬꓱꓼ ꓡꓳ꓿ ꓝꓮꓲ ꓕꓲ ꓟ ꓕꓲ ꓟ ꓞꓲ ꓦ ꓕꓲ ꓕꓲ ꓟ ꓬꓲꓼ ꓡ ꓕꓯ ꓠꓬ ꓠꓻ ꓢꓴ ꓥ ꓟꓲ ꓓꓻ ꓡꓰ ꓝꓲꓳ꓿ ꓮ ꓟꓯ꓿ ꓫꓸ ꓢꓴ ꓥ ꓟꓲ ꓐꓳ ꓡꓰ ꓝꓲꓳ꓿ ꓠꓲꓹ ꓫꓸ ꓢꓴ ꓥ ꓟꓲ ꓠꓲꓹ ꓟ ꓗꓴꓸ ꓖꓶ ꓟꓶ ꓝꓲ꓿ ꓫꓵꓻ ꓢꓴ ꓡꓰ ꓢꓯꓼ ꓡ ꓝꓲ ꓪꓽ ꓠꓬꓲˍ ꓟ ꓠꓲ ꓖꓪ ꓔꓴ ꓡ ꓖꓴ꓿ ꓬꓰ-ꓢꓴ ꓙꓲ-ꓢꓴ ꓢꓯꓸ ꓔꓬ ꓕꓯ ꓥꓪ ꓪꓴꓸ ꓟ ꓗꓪ ꓕꓲ ꓘꓶꓽ ꓡꓳꓸ ꓠꓬꓲ ꓕꓯ ꓡ-ꓢ-ꓣꓳ ꓟꓽ ꓥ꓾ ꓡ-ꓢ-ꓣꓳ ꓫꓵꓻ ꓟ ꓠꓬꓲ ꓦꓬꓼ ꓡꓳ꓿ ꓡꓲ ꓦꓬꓼ ꓡꓳ꓿ ꓡꓲ ꓦꓬꓼ ꓡꓳ꓿ ꓬꓰ-ꓢꓴ ꓙꓲ-ꓢꓴ ꓛꓲ ꓡ ꓕꓯ ꓠꓯ ꓡ-ꓢ-ꓣꓳ ꓬꓲ ꓬꓰ ꓝꓲ ꓐꓴ ꓟꓽ ꓥ꓾ ꓟ-ꓕ ꓐꓴ ꓛꓲ ꓡꓳ꓿ ꓛꓲ ꓔꓯ ꓬꓰ-ꓢꓴ ꓔꓯ ꓘꓴ ꓡ ꓕꓽ ꓠꓬ ꓬꓰ-ꓢꓴ ꓥ ꓟꓲ ꓠꓲꓹ ꓟ ꓠꓯꓸ ꓗꓪ ꓫꓱꓸ ꓤ ꓠꓲꓹ ꓐꓲ ꓞꓹ ꓟ ꓑꓶꓸ ꓓꓴ ꓘꓰ-ꓑꓯ-ꓫꓲ ꓙꓳ ꓟ ꓑꓶꓸ ꓓꓴ ꓠꓲ ꓐꓲ ꓞꓹ ꓟ ꓑꓶꓸ ꓓꓴ ꓠꓲ ꓬꓲ ꓥ ꓟꓲ ꓗꓪ ꓙꓰꓳ꓿ ꓙꓲ ꓕꓯ ꓠꓬ ꓖꓳ ꓦꓬꓼ ꓠꓬꓲ ꓗꓪ ꓠꓬ ꓞꓳ ꓤ ꓔꓴ ꓥ ꓐꓯ ꓕꓽ ꓠꓬ ꓮ ꓟꓶ ꓡꓰ ꓟꓽ ꓥ ꓐꓷ꓿ ꓔꓲ ꓗꓪ ꓙꓵꓽ ꓒꓴ ꓒꓴ ꓟ ꓠꓬ ꓙꓵꓽ ꓕꓲ ꓡꓰ ꓡꓯ ꓐꓲ ꓪꓴꓸ ꓓꓵ ꓙꓵꓽ ꓕꓲ ꓕꓲ ꓕꓳ ꓕꓲ ꓞꓳ ꓞꓹ ꓪ ꓙꓽ ꓐꓷ꓿ ꓕꓲ ꓡꓰ ꓡꓲ ꓦꓴ ꓠꓬ ꓙꓵꓽ ꓡꓲ ꓦ ꓫꓵ ꓕꓲ ꓡꓰ ꓕꓲ ꓡꓰ ꓔꓶ ꓟ ꓙꓵꓽ ꓕꓲ ꓔꓶ ꓟ ꓙꓵꓽ ꓕꓲ ꓡꓰ ꓙꓵꓽ ꓡꓲ ꓦ ꓖꓪ ꓠꓴ ꓪꓽ ꓠꓲꓽ ꓖ ꓟꓳ ꓠꓬ ꓕꓲ ꓕꓲ ꓬꓲ ꓕꓲ ꓕꓲ ꓬꓲ ꓡꓳ ꓫꓵꓽ ꓠꓴ ꓕꓽ ꓪꓴꓸ ꓡꓰ ꓗ ꓡꓲ ꓦ ꓕꓽ ꓠꓬ ꓮ ꓡꓲ ꓗꓷ ꓬꓰ ꓥ ꓐꓯ ꓕꓽ ꓠꓬ ꓖꓳ ꓟ ꓡ-ꓢ-ꓣꓴ ꓡꓰ ꓜꓴ ꓟ ꓥꓳ ꓬꓲ ꓔꓴ ꓖꓴ ꓟ ꓥꓳ ꓐꓯ ꓫꓵ꓿ ꓮ ꓐꓯ ꓖꓪ ꓬꓲ ꓒꓬꓹ ꓓꓽ ꓟ ꓕꓴ ꓟ ꓠꓴ ꓣꓴ ꓪꓴ ꓠꓬ ꓐꓯ ꓫꓵ꓿ ꓔꓴ ꓐꓳ ꓥ ꓪꓴ ꓠꓬ ꓐꓯ ꓫꓵ꓿ ꓬꓰ-ꓢꓴ ꓐꓯ ꓠꓴ ꓟ ꓮ ꓕꓽ ꓥ ꓡꓯ ꓟ ꓬꓲ ꓐꓴ ꓞꓶ ꓠꓴ ꓟ ꓬꓲ ꓛꓲ ꓛꓲ ꓖꓴ ꓡꓲ ꓦꓯꓼ ꓡꓳ ꓐꓯ ꓫꓵ꓿ ꓬꓰ-ꓢꓴ ꓟ ꓟꓽ ꓙ꓿ ꓬꓰ-ꓢꓴ ꓪ ꓔꓯ ꓬꓲ ꓙꓵꓽ ꓞꓲ ꓬꓲ ꓒꓴ ꓞꓲ ꓓꓴ ꓬꓲ ꓟꓽ ꓚ ꓬꓲ ꓐꓱ ꓶ ꓟꓽ ꓥ꓿ ꓡꓲ ꓦꓯꓼ ꓡꓳ ꓡꓳ ꓞꓲ ꓦꓯꓼ ꓡꓳ ꓡꓳ ꓪꓽ ꓠꓬꓲˍ ꓟ ꓬꓲ ꓠꓯꓸꓼ ꓗꓪ ꓙꓳˍ ꓟ ꓪꓴ-ꓢ ꓠꓬ 100 ꓘꓳꓼ 100 ꓦꓯꓼ ꓡꓳ ꓡꓳ ꓬꓲ ꓛꓵꓽ ꓛꓵꓽ ꓡꓰ ꓬꓲ ꓟꓽ ꓚ꓿ ꓬꓲ ꓐꓯ ꓘꓶꓽ ꓠ ꓠꓹ ꓡꓳ꓿ ꓬꓲ ꓐꓯ ꓘꓶꓽ ꓕꓵꓼ ꓪ ꓕꓲ ꓘꓶꓽ ꓡꓰ ꓫꓸ ꓟꓲ ꓬꓲ ꓡ꓿ ꓮ ꓡꓲ ꓬꓰ ꓬꓲ ꓟꓶꓽ ꓬꓲ ꓢꓯꓼ ꓪ ꓓꓻ ꓟ ꓡꓰ ꓘꓴ ꓔꓴ ꓡ ꓢꓲ ꓡ-ꓢ-ꓣꓴ ꓐꓱ ꓫꓵ꓿ ꓮ ꓡꓲ ꓐꓯ ꓓꓳ ꓡꓯ ꓡ-ꓢ-ꓣꓴ ꓡꓳ ꓟ ꓕꓲ ꓡꓳ ꓧꓶꓽ ꓟ ꓡꓰ ꓟ ꓧꓶꓽ ꓪꓰ ꓬꓰ ꓕꓲ ꓡꓰ ꓡ ꓡꓰ ꓔꓶ ꓬꓰ ꓥꓳ ꓡ ꓡ ꓕꓲ ꓡꓰ ꓡ ꓕꓲ ꓡꓰ ꓡ ꓪ ꓔ ꓕꓲ ꓧꓶꓽ ꓧꓶꓽ ꓒ ꓖ ꓪ ꓕꓲ ꓪ ꓠꓯ ꓠꓯ ꓒ ꓒ ꓣꓳ ꓓꓴ ꓙ ꓡ ꓕꓲ ꓕꓲ ꓪ ꓔ ꓥ ꓡꓯ ꓒꓯꓹ ꓕꓲ ꓛꓲ ꓠꓬ ꓡ-ꓢ-ꓣꓴ ꓛꓲ ꓟ ꓙꓱ ꓬꓰ ꓕꓲ ꓡꓰ ꓢꓲ ꓩꓴ ꓡ ꓕꓲ ꓡꓰ ꓕꓲ ꓡꓰ ꓗꓷ ꓪ ꓡꓰ ꓗꓷ ꓫꓵ꓿ ꓪ ꓔ ꓣꓳ ꓠꓯ ꓕꓲ ꓣꓳ ꓠꓯ ꓪ ꓕꓲ ꓡ ꓙꓳ ꓥꓳ ꓗꓹ ꓐꓲ ꓗꓴ ꓘꓪ ꓡ ꓛꓲ ꓢꓲ ꓢꓲ ꓡ ꓪ ꓔ ꓡ-ꓢ-ꓣꓴ ꓡꓰ ꓟ ꓥ ꓬꓲ ꓠꓯ ꓕꓲ ꓡꓰ ꓕꓲ ꓡ ꓪ ꓣꓳ ꓮ ꓡ ꓞꓳ ꓮ ꓙꓳ ꓪ ꓡ ꓔ ꓕꓲ ꓪ ꓡ ꓕꓲ ꓪ ꓛꓲ ꓡ ꓔ ꓠꓬ ꓡ-ꓢ-ꓣꓴ ꓐꓯ ꓔꓯ ꓡ-ꓢ-ꓣꓴ ꓡꓰ ꓘꓴ ꓮ ꓟꓲ ꓟ ꓥ꓿ ꓡ-ꓢ-ꓣꓴ ꓐꓯ ꓠꓬ ꓪꓽ ꓪ ꓘꓴ ꓔ ꓢꓯꓼ ꓓꓳ ꓘꓴ ꓔ ꓓꓳ ꓡꓯ ꓐꓯ ꓡ-ꓢ-ꓣꓴ ꓓꓳ ꓡ꓿ ꓡ-ꓢ-ꓣꓴ ꓟꓽ ꓘꓴ ꓐꓯ ꓮꓽ ꓙꓵ ꓓꓳ ꓡ ꓖꓴ ꓥ ꓫꓵꓻ ꓢꓴ ꓮꓽ ꓙꓵ ꓮ ꓚ ꓥꓳ ꓬꓲ ꓪꓽ ꓠꓬꓲ ꓟ ꓐꓯ ꓘꓶ ꓟ ꓠꓲ ꓡ-ꓢ-ꓣꓴ ꓟꓬ ꓞꓶꓻ ꓪ ꓬꓲ ꓕꓲ ꓣꓳ ꓓꓳ ꓡ ꓑ ꓠꓴ ꓡ-ꓢ-ꓣꓴ ꓓꓳ ꓡꓯ ꓐꓯ ꓔ ꓫꓵꓻ ꓢꓴ ꓮꓽ ꓙꓵ ꓔꓴ ꓗꓹ ꓟ ꓓꓴ ꓟ ꓙꓳ ꓓꓳ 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 ꓥꓳ ꓡꓰ ꓪꓴꓸ ꓟꓬ ꓛꓲ ꓪꓽ ꓠꓬꓲˍ ꓟ ꓪꓴ-ꓢ ꓬꓲ ꓫꓵꓽ ꓫꓬ ꓟ ꓦ꓾ ꓪꓽ ꓠꓬꓲˍ ꓟ ꓬꓲ ꓠꓯꓸꓼ ꓗꓪ ꓦ ꓪꓴ꓿ ꓫꓵꓽ ꓫꓬ ꓟ ꓦ ꓐꓯ ꓕꓯ ꓪꓴ-ꓢ ꓬꓲ ꓦ ꓪꓴ ꓫꓵꓽ꓿ ꓮ ꓟꓯ꓿ ꓫꓵꓽ ꓫꓬ ꓟ ꓦ ꓐꓯ ꓕꓯ the Spirit of God ꓪꓴ-ꓢ ꓬꓲ ꓦ ꓠꓯ ꓐꓱ ꓫꓵꓽ꓿ ꓪꓴ-ꓢ ꓬꓲ ꓦ ꓠꓲꓹ ꓐꓯ ꓦ ꓡꓰ ꓟ ꓟꓽ ꓥ꓿ ꓪꓴ-ꓢ ꓬꓲ ꓦ ꓟ ꓫꓵꓽ ꓫꓬ ꓟ ꓦ ꓟ ꓢ ꓣꓳ ꓕꓲ ꓗꓳꓹ ꓓꓵꓽ ꓟ ꓕꓲ ꓦ ꓟ ꓕꓲ ꓦ꓿ ꓪꓴꓸ ꓟꓽ ꓪꓴ-ꓢ ꓬꓲ ꓦ ꓥ꓿ ꓡ-ꓢ-ꓣꓴ ꓔꓴ ꓡꓯ ꓓꓳ ꓡꓯ ꓐꓯ ꓓ ꓡ-ꓢ-ꓣꓴ ꓓꓳ ꓡꓳ꓿ ꓪꓽ ꓠꓬꓲˍ ꓟ ꓐꓯ ꓗꓷ ꓔꓯ ꓗꓷ ꓗꓪ ꓐꓯ ꓕꓱ ꓩꓴ ꓠꓬ ꓫꓵꓻ ꓢꓴ ꓬꓲ ꓟꓲ ꓞꓶꓻ ꓢꓲ ꓕꓴ ꓔꓴ ꓡꓳ꓿ ꓕꓲ ꓠꓬꓲ ꓙꓳˍ ꓕꓽ ꓟꓲ ꓠꓯ ꓗꓪ ꓟꓲ ꓬꓰ-ꓢꓴ ꓙꓵꓻ ꓢꓴ ꓕꓲ ꓑꓮꓲ ꓟꓶ ꓡꓰ ꓢꓴ ꓫꓵꓻ ꓢꓴ ꓮꓽ ꓙꓵ ꓥ ꓟꓲ ꓔꓴ ꓡ ꓥꓳ꓿ ꓮ ꓟꓯ꓿ ꓪꓴꓸ ꓕꓽ ꓬꓲ ꓟꓲ ꓟꓽ ꓞꓶ ꓞꓶ ꓟꓽ ꓔꓴ ꓡ ꓠ ꓔ꓾ ꓪꓴꓸ ꓕꓽ ꓬꓲ ꓟꓲ ꓞꓶ ꓡ ꓠ ꓔ꓿ ꓬꓲ ꓟꓲ ꓟꓽ ꓞꓶ ꓔꓴ ꓡꓯ ꓐꓯ ꓪ ꓟꓽ ꓙꓵꓻ ꓢꓴ ꓮꓽ ꓙꓵ ꓔꓴ ꓡ ꓖꓴ꓾ ꓪ ꓠꓲꓽ ꓦ ꓟ ꓮꓽ ꓙꓵ ꓔꓴ ꓡ ꓖꓴ꓿ ꓟꓽ ꓥ ꓐꓳ ꓓꓽ ꓦ ꓡꓰ ꓮꓽ ꓙꓵ ꓠꓲꓹ ꓐꓯ ꓠꓲꓽ ꓖꓴ ꓢꓲ ꓖꓴ ꓢꓴ ꓮꓽ ꓙꓵ ꓔꓴ ꓡ ꓖꓴ꓿ ꓖꓳ ꓡꓱ ꓖꓳ ꓦꓬꓼ ꓠꓬꓲ ꓗꓪ ꓥ ꓟꓲ ꓮꓽ ꓙꓵ ꓔꓯ ꓟꓲ ꓞꓳ ꓢꓲ ꓠꓴ ꓟꓲ ꓟ ꓚꓵ ꓚꓵ ꓟꓴꓽ ꓗꓪ ꓗꓪ ꓢꓯꓼ ꓟꓬ ꓕꓳ꓾ ꓢꓯꓼ ꓟꓬ ꓕꓳ ꓐꓳ ꓔ ꓟ ꓔꓯ ꓘꓴ ꓢꓲ ꓔꓴ ꓡ ꓥꓳ꓿ ꓮ ꓟꓯ꓿ ꓮ ꓓꓲꓽ ꓗꓹ ꓛꓲ ꓡꓳ ꓟꓽ ꓙꓳ꓿ ꓬꓳ ꓪꓴꓸ ꓠꓯ ꓢꓯꓼ ꓟꓬ ꓕꓳ ꓗꓪ ꓐꓳ ꓪ ꓝꓲ ꓐꓯ ꓓꓳ ꓟ ꓡꓰ ꓐꓱ ꓫꓵ꓿ ꓖꓳ ꓟ ꓑꓶꓸ ꓓꓴ ꓖꓳ ꓠꓬꓲꓸ ꓠꓬꓲ ꓝꓮꓲ ꓕꓲ ꓘꓶꓽ ꓠꓬ ꓮꓸ ꓫꓵ ꓑꓶꓸ ꓓꓴ ꓡ-ꓢ-ꓣꓴ ꓔꓯ ꓡꓰ ꓧꓶꓹ ꓞꓳ ꓔ ꓥ ꓐꓯ ꓓꓽ ꓥꓪ ꓐꓯ ꓠꓲ ꓥꓪ ꓗꓪ ꓕꓲ ꓧꓶꓸ ꓦ ꓗꓪ ꓥꓪ ꓡꓰ ꓤ ꓜꓲ ꓕꓲ ꓟꓽ ꓗꓷ꓿ ꓟꓲ ꓟꓲ ꓣꓳ ꓬꓲꓻ ꓙꓲ-ꓢꓴ ꓞꓲ ꓤ ꓐꓴ ꓠꓬ ꓡ-ꓢ-ꓣꓴ ꓔꓯ ꓔꓯ ꓡꓰ ꓧꓶꓹ ꓔ ꓟ ꓡꓰ ꓐꓰ ꓣꓳ ꓠꓯꓸꓼ ꓗꓪ ꓦ ꓕꓲ ꓒꓳꓹ ꓗꓪ ꓢ-ꓓꓯ ꓗꓪ ꓕꓱ ꓧꓶꓹ ꓞꓹ ꓢꓴ ꓮꓽ ꓘꓶꓸ ꓔꓬ꓿ ꓮ ꓟꓯ ꓐꓯ ꓮ ꓟꓯ ꓡꓰ ꓘꓴ ꓟꓽ ꓑ ꓗꓪ ꓧꓶꓹ ꓟ ꓪꓴ ꓠꓸ ꓑꓳ ꓙꓰ ꓧꓶꓹ ꓔ ꓟꓽ ꓑ ꓙꓽ꓿ ꓟꓬ ꓢꓶꓽ ꓪꓰ ꓔꓲ ꓑꓲꓸ ꓔꓲ ꓮꓽ ꓙꓵ ꓑ ꓔꓲ ꓐꓰ ꓔꓲ ꓧꓶꓹ ꓦ ꓪꓴ ꓐꓴ ꓓꓴ ꓬꓲ ꓮ ꓡꓲ ꓡ-ꓢ-ꓣꓴ ꓮ ꓡꓲ ꓦ ꓕꓲ ꓒꓳꓹ ꓗꓪ ꓠꓬ ꓢꓶꓽ ꓡꓰ ꓟꓴ ꓟꓽ ꓐ ꓡ ꓔꓲ ꓪꓰ ꓡꓰ ꓧꓶꓹ ꓛꓲ ꓔ ꓛꓲ ꓒꓯꓹ ꓡꓰ ꓮꓽ ꓙꓵ ꓔ ꓖꓶ ꓡꓰ ꓟꓽ ꓙꓵ ꓢꓴ ꓕꓲ ꓡꓰ ꓮ ꓬꓹ ꓑꓸ ꓬꓹ ꓓꓰ ꓪ ꓗꓹ ꓛꓲ ꓟꓳ ꓔ ꓐꓯ ꓪ ꓚꓬꓹ ꓟꓽ ꓙꓬ ꓬꓹ ꓡꓳ ꓓꓰ ꓡꓰ ꓔ ꓔ ꓦꓲ ꓬꓰ ꓐꓯ ꓖꓴ ꓟꓽ ꓓ ꓢꓲ ꓢꓴ ꓗꓹ ꓛꓲ ꓡꓰ ꓠꓲꓹ ꓟ ꓠꓯꓸ ꓪ ꓣꓳ ꓗꓹ ꓛꓲ ꓟꓽ ꓐ ꓡ꓿ ꓪꓴ-ꓢ ꓔꓯ ꓫꓱꓸ ꓖꓶ ꓡꓰ ꓐꓰ ꓫꓱꓸ ꓖꓶ ꓟꓽ ꓐ ꓡ꓿ ꓟꓽ ꓥ ꓕꓱ ꓗꓪ ꓕꓲ ꓧꓶꓸ ꓕꓯ ꓗꓪ ꓟꓶ ꓚꓬ ꓔꓴ ꓕꓱ ꓗꓪ ꓟꓲ ꓗꓪ ꓗꓹ ꓠꓲ ꓕꓱ ꓗꓪ ꓟꓽ ꓥ ꓘꓶꓸ ꓠꓽ ꓕꓱ ꓗꓪ ꓤ ꓠꓱ ꓦꓬꓼ ꓠꓬꓲ ꓗꓪ ꓙꓲ ꓙꓲ ꓩꓴ ꓡꓯ ꓗꓹ ꓳ ꓟ ꓡꓲ ꓡꓲ ꓟꓽ ꓐ ꓡꓳ ꓡꓯ ꓗꓹ ꓤ ꓠꓱ ꓟ ꓠꓬ ꓗꓹ ꓛꓲ ꓗꓪ ꓪ ꓪ ꓫꓱꓸ ꓖꓶ ꓠꓲ ꓕꓲ ꓑꓹ ꓖꓲ ꓡꓰ ꓮ ꓟꓶ ꓓꓰ ꓩꓴ ꓢꓲ ꓙꓳ ꓕꓲ ꓠꓶ ꓜꓳ ꓡꓰ ꓖꓬ ꓖꓲ ꓔ ꓪ ꓟꓽ ꓥ꓿ ꓪꓴꓸ ꓔꓳ ꓡꓰ ꓗꓹ ꓛꓲ ꓠꓲꓹ ꓙꓳˍ ꓟ ꓦ ꓗꓪ ꓟꓲ ꓡ ꓟ ꓠꓲꓹ ꓠꓵ ꓠꓯꓸꓼ ꓗꓪ ꓙꓳ ꓠ ꓔ꓿ ꓖꓳ ꓟ ꓑꓶꓸ ꓓꓴ ꓡ-ꓢ-ꓣꓴ ꓫꓱꓸ ꓫꓱ ꓐꓰ ꓦ ꓖꓳ ꓟ ꓠꓯꓸꓼ ꓗꓪ ꓣꓳ ꓟꓽ ꓒꓲ ꓞꓹ ꓐ ꓠꓬ ꓫꓵꓽ ꓫꓬ ꓟ ꓦ ꓠꓯꓸꓼ ꓗꓪ ꓣꓳ ꓔꓳꓹ ꓜꓳꓽ ꓟꓽ ꓙꓳ ꓐ ꓠꓬ ꓫꓵꓽ ꓫꓬ ꓟ ꓡꓯꓼ ꓫꓴ ꓫꓵꓽ ꓫꓬ ꓟ ꓪꓽ ꓠꓬꓲˍ ꓟ ꓣꓳ ꓠꓯꓸꓼ ꓗꓪ ꓟꓽ ꓙꓳ ꓐ ꓠꓬ ꓣꓳ ꓠꓬ ꓡꓲ ꓦ ꓡꓱ ꓥ ꓕꓲ ꓧꓪ ꓠꓬ ꓦ ꓠꓯꓸꓼ ꓗꓪ ꓞꓳ ꓞꓹ ꓟ ꓡꓰ ꓐꓰ ꓗꓹ ꓠꓻ ꓫꓵ ꓡꓳ ꓟ ꓐꓯ꓾ ꓮ ꓕꓽ ꓜꓲ ꓖꓶ ꓟꓽ ꓓꓳ ꓟ ꓐꓯ꓾ ꓕꓱ ꓗꓪ ꓠꓯꓼ ꓧꓳ꓾ ꓕꓱ ꓗꓪ ꓠꓯꓼ ꓧꓳ꓿ ꓥ ꓪꓴꓸ ꓕꓲ ꓣꓳ ꓜꓲ ꓞꓳ ꓟꓳ ꓕꓱ ꓮ ꓕꓽ ꓥ ꓔꓯ ꓜꓲ ꓖꓶ ꓕꓱ ꓗꓪ ꓠꓽ ꓪꓴꓸ ꓙꓳ꓿ ꓦ ꓠꓯ ꓕꓲ ꓧꓶꓸ ꓜꓲ ꓐꓯ ꓕꓱ ꓗꓪ ꓠꓽ ꓪꓴꓸ ꓙꓳ꓿ ꓥ ꓔꓯ ꓟꓳꓻ ꓡꓰ ꓬꓰ ꓪꓽ ꓘꓴ ꓧꓪ ꓠꓽ ꓠꓴ ꓙꓳ ꓓꓴꓽ ꓙꓽ ꓛꓲ ꓡ ꓫꓵ꓿ ꓮ ꓕꓽ ꓮ ꓕꓯ ꓟꓳꓻ ꓖꓶ ꓕꓱ ꓗꓪ ꓘꓹ ꓟ ꓗꓷ ꓓꓳ ꓙꓳ꓾ ꓕꓱ ꓗꓪ ꓠꓽ ꓪꓴꓸ ꓙꓳ꓿ ꓬꓰ ꓥꓪ ꓐꓰ ꓬꓰ ꓟꓳ ꓕꓲ ꓣꓳ ꓠꓬꓲ ꓟꓽ ꓞꓳ ꓟꓳ꓿ ꓥ ꓔꓯ ꓟꓳꓻ ꓡꓰ ꓬꓰ ꓠꓽ ꓮ ꓧꓶꓸ ꓙꓳ ꓡꓰ ꓕꓲ ꓐꓯ ꓐꓯ ꓡ ꓥꓳ ꓟ꓿ ꓮ ꓕꓯ ꓬꓲ ꓙꓵꓻ ꓠꓲꓹ ꓟ ꓟꓽ ꓘꓶ ꓙꓳ ꓠꓽ ꓙꓳ ꓐꓯ ꓓꓳ ꓙꓵꓻ ꓠꓲꓹ ꓟꓽ ꓘꓶ ꓙꓳ꓿ ꓮ ꓟꓶ ꓥ ꓕꓯ ꓐꓬꓱꓼ ꓥ ꓔꓯ ꓟꓳꓻ ꓕꓽ ꓠꓬ ꓓꓻ ꓡꓰꓳ ꓓꓵꓽ ꓙꓽ ꓟꓳ ꓟꓲ ꓙꓳ ꓠꓯ ꓠꓴ ꓪꓴ-ꓢ ꓠꓯꓸ ꓓꓻ ꓡꓰ ꓢꓴ ꓪꓽ ꓕꓲ ꓠꓬꓲ ꓙꓳ ꓬꓲ ꓡꓰ ꓟꓽ ꓐꓯ ꓡꓳ꓿ ꓓꓻ ꓶ ꓓꓻ ꓖꓴ ꓐꓯ ꓟꓶ ꓥ꓿ ꓐꓯ ꓠꓲꓹ ꓫꓵˍ ꓖꓳ ꓡꓱ ꓠꓬꓲ ꓟꓲ ꓟꓲ ꓣꓳ ꓠꓯꓸꓼ ꓗꓪ ꓪꓴ-ꓢ ꓖꓶ ꓔ ꓟ ꓪꓴ-ꓢ ꓐꓯ ꓘꓶ ꓕꓱ ꓕꓲ ꓟ ꓔꓯ ꓚ ꓒꓬꓱ ꓙꓰ ꓠꓹ ꓟ ꓶꓼ ꓓꓳ ꓫꓱꓸ ꓚ ꓒꓬꓱ ꓙꓰ ꓠꓹ ꓟ ꓪꓽ ꓠꓬꓲˍ ꓟ ꓐꓯ ꓘꓶ ꓟꓶ ꓠꓹ ꓟ ꓢꓴ ꓔꓯ ꓪꓽ ꓘꓴ ꓥ ꓟꓲ ꓓꓻ ꓡꓰ ꓠꓹ ꓟ ꓢꓴ ꓫꓸ ꓥ ꓟꓲ ꓩꓴ ꓗꓷ ꓟ ꓟꓶ ꓠꓹ ꓟ ꓟꓽ ꓥ ꓕꓲ ꓦꓲ ꓡ ꓞꓳ ꓗꓪ ꓧꓳꓹ ꓡꓯꓽ ꓧꓪ ꓧꓳꓹ ꓐ ꓡ ꓠꓹ ꓟ ꓮ ꓡꓲ ꓫꓵꓽ ꓗꓴ ꓜꓲ ꓞꓳ ꓗꓪ ꓗꓪ ꓡꓰ ꓟ ꓗꓪ ꓕꓲ ꓪꓺꓼ ꓒꓲ ꓗꓷ ꓠꓹ ꓟ ꓐꓱ ꓶ ꓕꓲ ꓪꓺꓼ ꓧꓳꓹ ꓡꓰ ꓠꓹ ꓟ ꓟꓽ ꓥ ꓪꓴꓽ ꓡ ꓠꓹ ꓟ ꓮꓽ ꓙꓵ ꓗꓪ ꓠꓬꓲ ꓟꓲ ꓫꓵꓽ ꓫꓬ ꓟ ꓦꓲ ꓟꓲꓽ ꓬꓰ ꓫꓵꓽ ꓫꓬ ꓟ ꓦ ꓗꓪ ꓟꓲꓽ ꓬꓰ ꓡ ꓝꓮꓲ ꓕꓲ ꓟ ꓡꓰ ꓟꓽ ꓝꓲ ꓢꓲ ꓠꓴ ꓪꓽ ꓠꓬ ꓬꓰ-ꓢꓴ ꓙꓲ-ꓢꓴ ꓔꓯ ꓐꓹ ꓐ ꓤ ꓔꓲ ꓬꓰ-ꓢꓴ ꓙꓲ-ꓢꓴ ꓮ ꓐꓲ ꓟꓽ ꓥ ꓣꓱꓽ ꓔꓯ ꓚꓱꓹ ꓙ ꓢꓴ ꓥ ꓡꓳ ꓐꓰ ꓙꓲ ꓐ ꓡ ꓠꓹ ꓟ ꓐꓱ ꓫꓵꓽ ꓫꓬ ꓟ ꓦ ꓟꓽ ꓥ ꓠꓬꓲ ꓟꓽ ꓓ ꓣꓳ ꓫꓬ ꓕꓳ ꓗꓪ ꓐꓯˍ ꓠꓴ ꓬꓲ ꓔꓯ ꓬꓲ ꓐ ꓠꓹ ꓟ ꓚꓵ ꓚꓵ ꓪꓴ-ꓢ ꓤ ꓔꓲ ꓮ ꓐꓲ ꓟꓽ ꓥ ꓬꓰ-ꓢꓴ ꓥꓳ ꓐꓯ ꓓꓴ ꓟ ꓚꓱꓹ ꓢꓲ ꓒ ꓥꓳ ꓐꓯ ꓓꓴ ꓟ ꓣꓳ ꓠꓲꓹ ꓟ ꓙꓳ ꓬꓲ ꓣꓳ ꓠꓲꓹ ꓟ ꓣꓳ ꓟꓶ ꓡꓶꓽ ꓪ ꓬꓲ ꓣꓳ ꓠꓲꓹ ꓟ ꓪ ꓙꓲ ꓐ ꓡ ꓠꓹ ꓟ ꓢꓯꓼ ꓪ ꓢꓷꓸ ꓠꓲꓹ ꓤ ꓜꓲ ꓠꓲ ꓢꓷꓸ ꓠꓲꓹ ꓚꓰ ꓠꓬ ꓫꓵꓽ ꓫꓬ ꓟ ꓦ ꓔꓲ ꓥ ꓣꓳ ꓖꓳ ꓕꓲ ꓣꓳ ꓟ ꓣꓳ ꓔꓯ ꓬꓲ ꓚ ꓟꓽ ꓙꓳ ꓠꓬ ꓟꓽ ꓓ꓿ ꓖꓳ ꓠꓬꓲ ꓟꓲ ꓣꓳ ꓢꓯꓼ ꓦ ꓐ ꓡ ꓟ ꓙꓵ ꓦꓬꓼ ꓠꓬꓲ ꓕꓲ ꓣꓱꓽ ꓛꓰ ꓦꓬꓼ ꓠꓬꓲ ꓕꓲ ꓟ ꓗꓪ ꓣꓳ ꓟꓴꓽ ꓖꓪ ꓖꓪ ꓐ ꓡ ꓫꓱꓸ ꓖꓶ ꓐ ꓡ ꓪꓴ-ꓢ ꓔꓯ ꓢꓷꓸ ꓐ ꓡ ꓟ ꓪꓽ ꓘꓴ ꓬꓲ ꓪꓽ ꓖꓲ ꓠꓲꓹ ꓫꓵˍ ꓟ ꓟꓲ ꓣꓱꓽ ꓔꓯ ꓗꓪ ꓡ ꓠꓲꓹ ꓒꓴˍ ꓟ ꓠꓲꓹ ꓟ ꓕꓲ ꓙꓳˍ ꓟ ꓬꓲ ꓔꓯ ꓠꓵ ꓠꓲꓹ ꓠꓵ ꓮ ꓡꓲ ꓥ ꓠꓲꓹ ꓠꓵ ꓐ ꓡ ꓟ ꓢꓯꓼ ꓪ ꓮ ꓗꓪ ꓙꓳ ꓡ ꓪꓴ-ꓢ ꓬꓲ ꓫꓵꓽ ꓫꓬ ꓟ ꓙꓳ ꓡ ꓬꓲ ꓗꓪ ꓐꓰ ꓟꓽ ꓥ ꓠꓬ ꓬꓲ ꓠꓬꓲ ꓬꓰ-ꓢꓴ ꓠꓬ ꓙꓲꓳ ꓟꓴꓽ ꓗꓪ ꓓꓯ ꓬꓳ ꓗꓸ ꓠꓯꓸ ꓤ ꓙꓽ ꓛꓲ ꓡꓰ ꓐꓰ ꓛꓬ ꓦꓲ ꓡ ꓠꓯ ꓦ ꓕꓲ ꓟꓯꓸ ꓟꓽ ꓙꓳ ꓣꓳ ꓟꓲ ꓟꓬ ꓢꓶꓸ ꓟꓽ ꓐ ꓡ ꓬꓲ ꓔꓯ ꓬꓰ-ꓢꓴ ꓔꓯ ꓘꓴꓻ ꓠꓹ ꓟ ꓣꓳ ꓟꓽ ꓓꓳ꓿ ꓶꓼ ꓓꓳ ꓫꓵꓹ ꓓꓳ ꓚ ꓠꓹ ꓐꓱ ꓡꓰ ꓟꓽ ꓓꓳ꓿ ꓬꓲ ꓦ ꓕꓱ ꓕꓲ ꓟ ꓟꓲ ꓠꓯ ꓗꓪ ꓡꓳꓸ ꓫꓸ ꓠꓬꓲ ꓟ ꓑꓶꓸ ꓓꓴ꓾ ꓬꓲ ꓦ ꓕꓱ ꓕꓲ ꓟ ꓟꓲ ꓠꓯ ꓗꓪ ꓟꓲꓽ ꓐꓬꓱꓼ ꓘꓶꓽ ꓟꓯꓻ ꓠꓬꓲ ꓟ ꓑꓶꓸ ꓓꓴ꓾ ꓬꓲ ꓔꓬ ꓟ ꓑꓶꓸ ꓓꓴ ꓣꓳ ꓬꓰ ꓟ ꓟꓲꓽ ꓐꓬꓱꓼ ꓘꓶꓽ ꓮꓽ ꓙꓵ ꓗꓪ ꓟꓲ ꓦ ꓗꓪ ꓜꓽ ꓜꓲꓼ ꓠꓲꓹ ꓖꓶˍ ꓟ ꓗꓪ ꓐꓰ ꓦ ꓗꓪ ꓐꓰ ꓧꓳꓽ ꓟꓳꓸ ꓖꓶˍ ꓟ ꓗꓪ ꓐꓰ ꓣꓳ ꓬꓰ ꓟ ꓮꓽ ꓙꓵ ꓗꓪ ꓟꓲ ꓕꓶꓻ ꓕꓶꓻ ꓡꓰ ꓗꓷ ꓡꓰ ꓟꓽ ꓥ ꓐꓷˍ ꓠꓬ ꓬꓰ-ꓢꓴ ꓠꓽ ꓥ ꓙꓲꓳ ꓟ ꓐꓹ ꓐꓯ ꓐꓹ ꓐꓯ ꓐꓯ ꓠꓴ ꓬꓲ ꓦꓲ ꓡ ꓐꓯ ꓠꓬ ꓣꓳ ꓜꓽ ꓢꓴ ꓐꓯ ꓪ ꓡꓰ ꓗꓷ ꓠꓲ ꓢꓯꓼ ꓡꓯ ꓮꓸ ꓫꓵ ꓠꓬꓲ ꓟꓳꓻ ꓓꓴ ꓟꓳꓻ ꓟꓽ ꓐ ꓡ꓿ ꓔꓱꓹˍ ꓟ ꓐꓰ ꓟꓽ ꓔꓱꓹˍ ꓟ ꓜꓳꓽˍ ꓟ ꓟꓽ ꓙꓳ ꓣꓳ ꓒꓯꓼ ꓟꓽ ꓐ ꓡ꓿ ꓖꓳ ꓠꓬ ꓙꓲˍ ꓟ ꓐꓰ ꓦꓶˍ ꓟ ꓦꓶˍ ꓟ ꓐꓰ ꓟꓽ ꓙꓲˍ ꓟ ꓮꓽ ꓙꓵ ꓔꓯ ꓒꓯꓼ ꓐ ꓡ ꓠꓹ ꓟ ꓢꓷꓸ ꓠꓲꓹ ꓜꓽ ꓜꓲꓼ ꓠꓲꓹ ꓢꓷꓸ ꓠꓲꓹ ꓥ ꓟꓲ ꓫꓵꓽ ꓫꓬ ꓟ ꓣꓳ ꓖꓶ ꓡ꓿ ꓖꓳ ꓡꓱ ꓥꓪ ꓞꓲ ꓠꓬꓲ ꓗꓪ ꓬꓯꓼ ꓡ ꓟ ꓡꓯꓼ ꓫꓴ ꓖꓳ ꓕꓲ ꓟ ꓠꓬ ꓠꓬꓲ ꓠꓬꓲ ꓣꓳ ꓦꓬꓼ ꓠꓬꓲ ꓜꓶꓻ ꓦꓬꓼ ꓠꓬꓲ ꓕꓱ ꓕꓲ ꓟ ꓗꓪ ꓟꓽ ꓥ ꓘꓴ ꓜꓲ ꓞꓳ ꓦꓬꓼ ꓠꓬꓲ ꓕꓲ ꓟ ꓗꓪ ꓢꓯꓸ ꓔꓬ ꓟ ꓬꓲꓼ ꓤ ꓠꓬꓲ ꓤ ꓐꓴ ꓮ ꓡꓲ ꓕꓲ ꓣꓳ ꓥ ꓟꓲ ꓐꓱ ꓥ ꓟꓲ ꓟꓽ ꓙꓳ ꓟꓽ ꓓ ꓟ ꓪꓽ ꓠꓬꓲˍ ꓟ ꓦ ꓕꓱ ꓕꓲ ꓟ ꓣꓳ ꓠꓯꓸꓼ ꓗꓪ ꓘꓴꓽ ꓣꓳˍ ꓟ ꓘꓴꓽ ꓔ ꓟ ꓬꓲ ꓔꓯ ꓣꓳ ꓠꓲꓹ ꓬꓲ ꓔꓯ ꓥ ꓪ ꓐꓰ ꓬꓲ ꓔꓯ ꓮ-ꓖꓣꓲ-ꓟꓯꓼ ꓟ ꓥ ꓣꓱ-ꓗꓷ-ꓠꓯꓼ ꓬꓰˍ ꓟ ꓔꓯ ꓟ ꓑꓬꓱꓼ ꓢꓲ ꓠꓲ ꓣꓳ ꓠꓲ ꓘꓴꓽ ꓣꓳˍ ꓟ ꓕꓱ ꓟ ꓟꓽ ꓙꓳ ꓠꓬꓲ ꓟꓽ ꓓ꓿ ꓖꓳ ꓠꓬꓲ ꓠꓬꓲ ꓪꓽ ꓠꓬꓲˍ ꓟ ꓪꓴ-ꓢ ꓐꓯ ꓘꓶꓽ ꓗꓪ ꓐꓰ ꓠꓬꓲ ꓠꓬꓲ ꓠꓯ ꓫꓵꓻ ꓢꓴ ꓥ ꓟꓲ ꓢꓯꓸ ꓡ ꓟ ꓥ ꓟꓲ ꓬꓲ ꓪꓽ ꓠꓬꓲˍ ꓟ the power ꓐꓯ ꓓꓴ ꓕꓲ ꓟ the power ꓐꓯ ꓓꓴ ꓪꓽ ꓠꓬꓲˍ ꓟ ꓧꓪ ꓒꓴ ꓥꓪ ꓙꓰ the power ꓖꓳ ꓡꓱ ꓥ ꓟꓲ ꓡꓲ ꓢꓴ ꓥꓪ ꓙꓰ ꓪꓽ ꓠꓬꓲˍ ꓟ ꓐꓯꓳ꓿ ꓪꓽ ꓠꓬꓲˍ ꓟ ꓕꓲ ꓕꓲ ꓟ ꓗꓪ ꓐꓰ ꓕꓲ ꓕꓲ ꓫꓵꓽ ꓗꓪ ꓐꓰ ꓣꓳ ꓠꓯꓸꓼ ꓗꓪ ꓣꓳ ꓠꓯꓸꓼ ꓗꓪ ꓙꓳ ꓞꓹ꓾ ꓣꓳ ꓠꓯꓸꓼ ꓗꓪ ꓙꓳ ꓞꓹ ꓟ ꓡꓰ ꓐꓰ ꓣꓳ ꓗꓪ ꓐꓰ in within me ꓬꓲ ꓘꓴꓽ ꓗꓪ through me ꓥ ꓗꓪ ꓐꓰ ꓟ ꓥ ꓠꓴ ꓗꓪ ꓐꓰ ꓕꓲ ꓚ ꓗꓳ ꓐꓳ ꓬꓲ ꓐꓽ ꓗꓪ ꓒꓱ ꓙꓰˍ ꓟ ꓪꓴ-ꓢ ꓬꓲ ꓐꓯ ꓘꓶ ꓶꓼ ꓓꓳ ꓫꓵꓹ ꓓꓳ ꓶꓼ ꓤ ꓫꓱꓹ ꓤ ꓮꓽ ꓙꓵ ꓥ ꓟꓲ ꓫꓵꓽ ꓫꓬ ꓟ ꓗꓪ ꓐꓰ ꓣꓳ ꓔꓯ ꓐꓲ ꓡꓰ ꓝꓲˍ ꓥ꓿ ꓖꓳ ꓡꓱ ꓠꓬꓲ ꓬꓲꓼ ꓤ ꓠꓬꓲ ꓐ ꓡꓰ ꓠꓬꓲ ꓠꓬꓲ ꓮꓸ ꓫꓵ ꓕꓲ ꓫꓵ ꓣꓳ ꓐꓱ ꓶ ꓙꓲ ꓖꓴ ꓙꓳˍ꓿ ꓣꓳ ꓠꓯꓸꓼ ꓗꓪ ꓙꓳ ꓞꓹ ꓟ ꓣꓳ ꓬꓲ ꓐꓽ ꓗꓪ ꓟꓽ ꓥ꓿ ꓣꓳ ꓠꓯꓸꓼ ꓗꓪ ꓫꓵꓽ ꓫꓬ ꓟ ꓦ ꓣꓳ ꓠꓯꓸꓼ ꓗꓪ ꓙꓳ ꓞꓹ꓿ ꓮ ꓟꓶ ꓢꓲ ꓣꓳ ꓡꓯꓼ ꓟ ꓫꓵꓽ ꓫꓬ ꓟ ꓡꓯꓼ ꓟ ꓮ ꓟꓶ ꓢꓲ Come Holy Spirit, come Holy Spirit ꓐꓯ ꓓꓳ ꓟꓽ ꓥꓳ꓿ ꓟꓽ ꓥ꓿ ꓠꓬꓲ ꓪꓽ ꓐꓽ ꓙꓳ ꓡꓯꓼ ꓐꓱ ꓟꓽ ꓥ꓿ ꓣꓳ ꓔꓯ ꓗꓪ ꓪꓴ-ꓢ ꓠꓲ ꓖꓶ ꓔꓺꓳ꓿ ꓖꓶ ꓔ ꓕꓱ ꓟ ꓔꓯ ꓳ ꓠꓬꓲ ꓔꓴ ꓡ ꓠꓹ ꓐꓱ ꓡꓴ ꓧꓪ ꓛꓲ ꓠꓹ ꓟ ꓐꓱ ꓧꓪ ꓛꓲ ꓠꓹ ꓐꓱ ꓣꓳ ꓬꓰ ꓠꓹ ꓔ ꓟꓽ ꓥ꓿ ꓧꓪ ꓛꓲ ꓡ ꓝꓲ ꓣꓳ ꓠꓯꓸꓼ ꓗꓪ ꓕꓯ ꓟꓶ ꓠꓬꓲ ꓝꓲ ꓡꓰ ꓬꓲ ꓔꓯ ꓔꓴ ꓡ ꓝꓲ ꓟꓲ ꓡꓯ ꓣꓳ ꓐꓰ ꓬꓰ ꓠꓹ ꓐꓱ ꓬꓲ ꓔꓯ ꓓꓰꓽ ꓠꓹ ꓔ ꓟꓲ ꓬꓲ ꓡꓯ ꓥꓪ ꓗꓪ ꓐꓰ ꓫꓵꓽ ꓫꓬ ꓟ ꓠꓴ ꓟꓲ ꓬꓲ ꓡꓯ꓿ ꓠꓬꓲ ꓠꓬꓲ ꓠꓴ ꓪꓽ ꓠꓬꓲˍ ꓟ ꓕꓲ ꓟ ꓗꓪ ꓐꓰ ꓥꓪ ꓠꓯꓸꓼ ꓗꓪ ꓥꓪ ꓜꓲꓼ ꓠꓬꓲ ꓗꓪ ꓠꓴ ꓟꓲ ꓬꓲ ꓡꓯ꓿ ꓥꓪ ꓠꓴ ꓕꓲ ꓦꓲ ꓠꓯꓸꓼ ꓗꓪ ꓬꓲ ꓧꓶꓸ ꓕꓯ ꓬꓲ ꓓꓴ ꓡꓯ꓿ ꓟꓽ ꓥ꓿ ꓕꓱ ꓡꓱ ꓫꓵꓽ ꓕꓱ ꓡꓱ ꓫꓵꓽ ꓕꓱ ꓫꓵꓽ ꓪ ꓣꓳ ꓓꓰꓽˍ ꓟ ꓗꓪ ꓫꓵꓽ ꓫꓬ ꓟ ꓪ ꓕꓲ ꓚ ꓥ ꓟꓲ ꓣꓳ ꓔꓯ ꓓꓰꓽ ꓙ ꓡ ꓪꓴ-ꓢ ꓟꓲ ꓙꓰ ꓗꓪ ꓫꓵꓽ ꓫꓬ ꓟ ꓦ ꓕꓱ ꓟ ꓠꓬ ꓪꓽ ꓠꓬꓲˍ ꓟ ꓫꓵꓽ ꓫꓬ ꓟ ꓦ ꓣꓳ ꓐꓱ ꓶ ꓑꓶꓸ ꓡꓰ ꓝꓲ ꓐ ꓡ ꓟ ꓫꓵꓽ ꓫꓬ ꓟ ꓦ ꓥ꓿ ꓖꓳ ꓡꓱ ꓠꓬꓲ ꓟꓸ ꓟꓲ ꓚ ꓪ ꓠꓲ ꓐꓲ ꓖ ꓟꓸ ꓟꓲ ꓚ ꓪ ꓥ ꓡ ꓮ ꓓꓰ ꓗꓹ ꓛꓲ ꓪ ꓟꓲ ꓠꓽ ꓥ ꓟꓲ ꓪ ꓟ ꓡꓯ ꓙꓳ ꓠ ꓠꓹ ꓠꓹ ꓡꓰ ꓠ ꓠꓹ ꓗꓹ ꓔ ꓠꓽ ꓣꓳ ꓡꓰ ꓕꓱ ꓡꓱ ꓕꓱ ꓡꓱ ꓗꓷ ꓡ ꓫꓵ ꓬꓲ ꓠꓽ ꓜꓲꓽ ꓜꓲ ꓠꓴ ꓜꓲꓽ ꓜꓲ ꓩ ꓟ ꓡꓳ ꓗꓪ ꓮ ꓡꓲ ꓚ ꓥ ꓐꓯ ꓠꓽ ꓬꓰ-ꓢꓴ ꓙꓲ-ꓢꓴ ꓕꓲ ꓕꓲ ꓣꓳ ꓗꓪ ꓐꓰ ꓟꓽ ꓥ ꓠꓬ ꓠꓲꓹ ꓐꓯ ꓙ ꓖꓴ ꓟꓽ ꓙꓳ ꓬꓳ ꓡꓯ꓿ ꓬꓰ-ꓢꓴ ꓙꓲ-ꓢꓴ ꓕꓲ ꓕꓲ ꓣꓳ ꓗꓪ ꓐꓰ ꓡꓰ ꓟꓴ ꓗꓪ ꓐꓹ ꓐ ꓗꓪ ꓛꓲ ꓐ ꓡ ꓥ ꓐꓯ ꓓꓳ ꓬꓲ ꓟꓯ ꓢꓯꓸ ꓟ ꓬꓲ ꓔꓯ ꓚꓰ ꓬꓲ ꓕꓶ ꓟ ꓕꓲ ꓟ ꓖꓳ ꓡꓱ ꓥ ꓟꓲ ꓗꓪ ꓬꓲ ꓔꓯ ꓙꓵꓻ ꓡ ꓢꓴ ꓐꓯ ꓗꓪ ꓠꓽ ꓟꓲ ꓟꓲ ꓠꓯ ꓗꓪ ꓠꓬ ꓟꓶ ꓟꓶ ꓔꓴ ꓔꓴ ꓫꓬꓹ ꓫꓬ ꓬꓲ ꓟꓸ ꓟꓲ ꓚ ꓘꓶꓽ ꓔꓯ ꓑ ꓙꓽ ꓢꓴ ꓐꓯ ꓖꓴ ꓟꓽ ꓔ꓿ ꓪ ꓔꓲ ꓢꓲ ꓒ ꓡ ꓙꓲ ꓑ ꓙꓽ ꓗꓴ ꓮꓸ ꓫꓵ ꓑꓶꓸ ꓓꓴ ꓪꓽ ꓠꓬꓲˍ ꓟ ꓫꓵꓽ ꓫꓬꓹ ꓟ ꓢꓯꓼ ꓪꓽ ꓗꓪ ꓐꓰ ꓬꓲ ꓟꓲ ꓗꓷ꓿ ꓖꓳ ꓠꓬꓲꓸ ꓠꓬꓲ ꓣꓳ ꓜꓶꓻ ꓦꓬꓼ ꓠꓬꓲ ꓗꓪ ꓥ ꓟꓲ ꓝꓲ ꓓꓴ ꓕꓳ ꓶ ꓕꓲ ꓕꓱ ꓬꓲꓼ ꓝꓲ ꓗꓪ ꓐꓯˍ ꓟ ꓡꓰ ꓐꓰ ꓠꓴ ꓪꓽ ꓫꓵꓽ ꓫꓬꓹ ꓟ ꓠꓴ ꓪꓽ ꓕꓯꓽ ꓢꓴ ꓪꓽ ꓬꓯꓼ ꓡ ꓕꓯ ꓖꓳ ꓗꓪ ꓐꓰ ꓠꓬ ꓠꓴ ꓪꓽ ꓜꓶꓻ ꓦꓬꓼ ꓠꓬꓲ ꓑꓶꓸ ꓡꓰ ꓥꓳ꓾ ꓓꓵꓽ ꓙ ꓟꓶˍ ꓟ ꓟꓲꓽ ꓟꓲ ꓬꓰ ꓡ ꓥꓳ꓿ ꓠꓻ ꓫꓬꓹ ꓢꓴ ꓙꓵꓽ ꓪ ꓠꓽ ꓟ ꓥ ꓕꓲ ꓧꓶꓸ ꓕꓽ ꓠꓴ ꓟꓯꓸ ꓠꓯꓸ ꓘꓶꓽ ꓠ ꓟꓯꓸ ꓡꓳ ꓗꓷ ꓓꓵꓽ ꓙ ꓟꓶ ꓓꓴ ꓥ ꓟꓬꓽ ꓟꓬ ꓒꓲꓼ ꓡ꓿ ꓪꓴ-ꓢ ꓬꓲ ꓪꓽ ꓠꓬꓲˍ ꓟ ꓦ ꓬꓰ ꓡ ꓕꓯ ꓥꓪ ꓠꓬ ꓕꓯ ꓟꓲ ꓠꓲꓹ ꓟ ꓡꓰ ꓪꓴꓽ ꓟꓶ ꓢꓲ ꓔꓬ ꓪꓴ-ꓢ꓾ I need more. ꓬꓲ ꓐꓶ ꓣꓱꓽ ꓬꓰ ꓪꓴ-ꓢ꓾ ꓬꓲ ꓐꓶ ꓣꓱꓽ ꓬꓰ ꓟ ꓥ ꓪ ꓡꓰ ꓪꓽ ꓘꓴ ꓔ ꓪꓴ-ꓢ ꓠꓴ ꓗꓪ ꓐꓰ ꓡꓻ ꓟ ꓠꓽ ꓥ ꓬꓲ ꓐꓶ ꓣꓱꓽ ꓬꓰ ꓠꓲꓹ ꓐꓯ ꓥ ꓟ ꓠꓴ ꓪꓴ-ꓢ ꓠꓴ ꓗꓪ ꓐꓰ ꓓꓽ-ꓣꓯꓼ ꓡꓻ ꓟ ꓪꓽ ꓠꓬꓲˍ ꓟ ꓮ ꓡꓲ ꓫꓬꓼ ꓐꓰ ꓙꓲˍ ꓟ ꓥ ꓮꓽ ꓘꓶꓸ ꓣꓱꓽ ꓬꓰ ꓠꓴ ꓗꓪ ꓐꓰ ꓔꓱꓹ ꓚꓵˍ ꓟ ꓪꓴ-ꓢ ꓠꓴ ꓬꓰˍ ꓟ ꓟꓲꓽ ꓐꓱꓼ ꓘꓶꓽ ꓦ ꓮꓽ ꓙꓵ ꓪꓯꓸ ꓠꓴ ꓥ ꓮꓽ ꓘꓶꓸ ꓣꓱꓽ ꓬꓰ꓿ ꓬꓲ ꓚꓽ ꓠꓴ ꓥ ꓜꓲ ꓦꓬꓼ ꓠꓬꓲ ꓗꓪ ꓕꓲ ꓧꓳꓹ ꓤ ꓘꓶ ꓪꓴ-ꓢ ꓬꓲ ꓫꓵꓽ ꓫꓬ ꓟ ꓬꓰ ꓠꓴ ꓮꓽ ꓘꓶꓸ ꓚꓽ ꓪ ꓣꓳ꓿ ꓢꓯꓸ ꓔꓬ ꓟ ꓗꓪ ꓮ ꓡꓲ ꓫꓵꓽ ꓗꓪ ꓣꓳ ꓔꓯ ꓚꓽ ꓪ ꓫꓵꓽ꓿ ꓖꓳ ꓡꓱ ꓥ ꓟꓲ ꓬꓲ ꓔꓬ ꓟ ꓠꓯ ꓮꓽ ꓔꓳ ꓦ ꓕꓲ ꓖꓽ ꓗꓪ ꓫꓵꓽ ꓫꓬ ꓟ ꓐꓬꓱ ꓜꓳꓽ ꓐꓯ ꓢꓲ ꓠꓲ ꓦ ꓟꓶ ꓦ ꓗꓪ ꓟꓽ ꓥ ꓬꓲ ꓒꓴ ꓡꓴ ꓒꓴ ꓡꓴ ꓫꓵꓽ ꓟ ꓥ꓿ ꓪꓴ-ꓢ ꓫꓵꓽ ꓫꓬ ꓟ ꓟꓲꓽ ꓬꓰ ꓟ ꓮꓸ ꓓꓲꓽ ꓡꓳꓸ ꓐꓬ꓿ ꓮ ꓟꓯ꓿ ꓡꓳꓸ ꓐꓲ ꓐꓬ ꓜꓽ ꓜꓲꓼ ꓜꓽ ꓐꓰ ꓔꓲ ꓘꓽ ꓙꓳ ꓙꓳ ꓐꓰ ꓠꓹ ꓫꓵꓽ ꓗꓪ ꓖꓶ ꓐꓲ ꓐꓬ ꓡꓳꓸ ꓐꓲ ꓐꓬ ꓮꓳ ꓡꓲ ꓡꓳ ꓫꓵꓽ ꓪꓴ-ꓢ ꓟꓲꓽ ꓬꓰ ꓠꓴ ꓟ ꓮꓽ ꓔꓳ ꓗꓪ ꓒꓴ ꓓꓴ ꓕꓲ ꓖ ꓗꓪ ꓪ ꓪ ꓖꓽ ꓘꓴ ꓙꓳ ꓗꓪ ꓪ ꓒꓲꓼ ꓢꓴ ꓒꓲꓼ ꓠꓲ ꓗꓪ ꓡꓰ ꓟꓽ ꓥ꓿ ꓪꓴ-ꓢ ꓫꓵꓽ ꓫꓬ ꓟ ꓬꓰ ꓟ ꓠꓬ ꓓꓵꓽ ꓙ ꓟꓶ ꓓꓴ ꓗꓹ ꓛꓲ ꓓꓴ ꓢꓴ ꓒꓴꓽ ꓓꓴ ꓢꓴ ꓡꓰ ꓠꓬꓲ ꓟꓶ ꓓꓴ ꓠꓴ ꓮꓽ ꓘꓶꓸ ꓙꓳ ꓕꓲ ꓐꓱ ꓫꓵꓽ ꓫꓬ ꓟ ꓐꓯ ꓕꓲ ꓘꓶꓸ ꓠꓯ ꓕꓲ ꓛꓱꓽ ꓗꓪ ꓖꓰ ꓤ ꓠꓲ ꓫꓵꓽ ꓫꓬ ꓟ ꓫꓵꓽ ꓫꓬ ꓟ ꓐꓯ ꓤ ꓗꓪ ꓟꓽ ꓪ ꓪ ꓐꓯ ꓖꓴ ꓟꓽ ꓓ ꓗꓷ ꓢꓴ ꓐꓯ ꓖꓴ ꓟꓽ ꓓ ꓢꓲ ꓪꓴꓸ ꓡꓰ ꓖꓶ ꓔꓱꓹ ꓚꓵˍ ꓟ ꓠꓴ ꓠꓯꓸꓼ ꓗꓪ ꓪꓴ-ꓢ ꓐꓯ ꓘꓶꓽ ꓗꓪ ꓦꓰꓼ ꓠ ꓔ ꓟꓽ ꓙꓳ ꓫꓵꓽ ꓣꓳ ꓠꓬ ꓫꓵꓽ ꓫꓬ ꓐꓯ ꓪꓴ-ꓢ ꓬꓲ ꓐꓯ ꓘꓶꓽ ꓕꓲ ꓕꓲ ꓟ ꓗꓪ ꓦꓰꓼ ꓝꓸ ꓟ ꓐꓰ ꓪꓴ-ꓢ ꓬꓲ ꓫꓵꓽ ꓫꓬ ꓟ ꓦ ꓗꓪ ꓣꓳ ꓔꓯ ꓡꓴꓽ ꓖꓶ ꓡ ꓪꓽ ꓠꓬꓲˍ ꓟ ꓟꓲꓽ ꓬꓰ ꓡꓳ ꓫꓵꓽ ꓥ꓿ ꓖꓳ ꓡꓱ ꓟꓲ ꓟꓲ ꓫꓵꓽ ꓫꓬ ꓟ ꓦ ꓟꓲꓽ ꓬꓰ ꓐꓯ ꓓꓴ ꓟ ꓠꓯ ꓠꓴ ꓜꓶꓻ ꓥ ꓜꓶꓻ ꓦꓬꓼ ꓠꓬꓲ ꓗꓪ ꓐꓰ ꓟꓬ ꓢꓶꓽ ꓗꓪ ꓐꓰ ꓔꓯ ꓢꓴ ꓓꓴ ꓟꓳꓻ ꓡ ꓗꓪ ꓛꓲ ꓡ ꓞꓳ ꓜꓶꓻ ꓦꓬꓼ ꓠꓬꓲ ꓑꓶꓸ ꓡꓰˍ ꓟ ꓖꓶ ꓬꓲ ꓑꓲꓹ ꓓꓰ ꓓꓰ ꓙꓲ ꓖꓴ ꓙꓳ ꓙꓳ ꓟꓳꓻ ꓡ ꓗꓪ ꓛꓲ ꓟꓲꓽ ꓬꓰ ꓫꓵꓽ ꓥ꓿ ꓮ ꓟꓯ꓿ ꓮꓽ ꓔꓳ ꓦ ꓓꓰ ꓖꓽ ꓗꓪ ꓘꓽ ꓜꓽ ꓟꓳ ꓪꓽ ꓪꓽ ꓡꓰ ꓟꓽ ꓥ꓿ ꓟꓽ ꓥ꓿ ꓮꓸ ꓫꓵ ꓗꓪ ꓖꓶ ꓬꓲ ꓑꓲꓹ ꓕꓯ-ꓙꓲ-ꓐꓴ ꓜꓲꓽ ꓟꓶ ꓤ ꓠꓲ ꓔꓯ ꓢꓴ ꓓꓴ ꓥ ꓗꓪ ꓛꓲ ꓙꓲ ꓖꓴ ꓙꓳ ꓡꓰ ꓡꓰ ꓗꓪ ꓛꓲ ꓟꓲꓽ ꓬꓰ ꓫꓵꓽ ꓥ ꓫꓵꓽ ꓟ꓿ ꓖꓳ ꓡꓱ ꓠꓬꓲ ꓬꓲꓼ ꓙ ꓙ ꓐꓴ ꓡꓰ ꓟꓲ ꓟꓲ ꓣꓳ ꓦ ꓔꓲ ꓕꓲ ꓟ ꓣꓳ ꓠꓯꓸꓼ ꓗꓪ ꓟꓲꓽ ꓬꓰ ꓝꓲ ꓡꓯ꓿ ꓠꓬꓲꓸ ꓠꓬꓲ ꓣꓳ ꓠꓯꓸꓼ ꓗꓪ ꓒꓬꓹ ꓟ ꓫꓵꓽ ꓪꓴ ꓮꓽ ꓙꓵ ꓥ ꓟꓲ ꓑꓶꓸ ꓡꓰ ꓝꓲ ꓐ ꓡ ꓥ꓿ ꓮꓸ ꓓꓲꓽ ꓗꓹ ꓛꓲˍ ꓟ ꓢꓲ ꓡꓲ ꓟ ꓣꓱꓽ ꓛꓰ ꓐꓲ ꓞꓹ ꓝꓲ ꓐ ꓡ ꓟ ꓟꓴ ꓕꓲ ꓕꓲ ꓣꓳ ꓪ ꓓꓰ ꓥꓳ꓿ ꓬꓲ ꓗꓪ ꓐꓰ ꓔꓯ ꓟꓳꓸ ꓙ ꓐ ꓡ꓿ ꓬꓰ-ꓢꓴ ꓝꓮꓲ ꓟꓽ ꓬꓲꓼ ꓡ ꓕ ꓐꓳ ꓫꓵꓽ ꓫꓬ ꓟ ꓣꓳ ꓐꓰ ꓬꓲ ꓔꓬ ꓟꓲ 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 ꓬꓲ ꓔꓬ ꓡꓳ꓿ ꓫꓵꓽ ꓫꓬ ꓟ ꓦꓬꓼ ꓠꓬꓲ ꓖꓴ ꓖꓴ ꓐꓯ ꓢꓴ ꓟ ꓪꓴꓸ ꓟ ꓠꓯ ꓬꓲ ꓐꓱ ꓞꓳ ꓡꓰ ꓪ ꓕꓲ ꓞꓲ ꓕꓲ ꓑ꓿ ꓫꓵꓽ ꓫꓬ ꓟ ꓦꓬꓼ ꓠꓬꓲ ꓟꓽ ꓥꓪ ꓬꓲ ꓠꓬꓲ ꓟꓽ ꓥꓪ ꓐꓯ ꓢꓴ ꓪ ꓬꓲ ꓡꓯ ꓐꓱ ꓕꓲ ꓞꓲ ꓞꓳ ꓡꓰꓳ꓿ ꓣꓳ ꓐꓱ ꓠꓽ ꓡꓯꓼ ꓫꓴ ꓓꓽ ꓟ ꓥꓳ꓿ ꓖꓳ ꓠꓬꓲ ꓠꓬꓲ ꓮꓽ ꓟ ꓥ ꓟꓲ ꓬꓲ ꓐꓯ ꓘꓶꓽ ꓗꓪ ꓐꓰ ꓣꓳ ꓘꓴꓻ ꓣꓴ ꓢꓲ ꓠꓬꓲ ꓪꓴ-ꓢ ꓬꓲ ꓶ ꓥꓳ ꓫꓵꓸ ꓥꓳ ꓬꓰ ꓟ ꓗꓪ ꓐꓰ ꓫꓵꓽ ꓫꓬ ꓟ ꓢꓯꓼ ꓗꓪ ꓬꓰ ꓡꓯ꓿ ꓟꓸ ꓟꓲ ꓚ ꓟ ꓗꓪ ꓫꓵꓽ ꓫꓬ ꓟ ꓢꓯꓼ ꓗꓪ ꓐꓰ ꓟꓸ ꓟꓲ ꓚ ꓡꓯ꓿ ꓶꓼ ꓤ ꓫꓵꓸ ꓤ ꓟꓴ ꓗꓪ ꓥ ꓟꓲ ꓫꓵꓽ ꓫꓬ ꓟ ꓬꓲ ꓢꓯꓼ ꓗꓪ ꓐꓰ ꓶꓼ ꓤ ꓫꓵꓸ ꓤ ꓒꓬꓱꓼ ꓡ ꓝꓲ ꓡꓯ꓿ ꓠꓽ ꓢꓴ ꓫꓸ ꓢꓴ ꓔꓯ ꓪꓽ ꓘꓴ ꓙ ꓟ ꓗꓪ ꓐꓰ ꓫꓵꓽ ꓫꓬ ꓟ ꓬꓲ ꓢꓯꓼ ꓗꓪ ꓪꓽ ꓘꓴ ꓪꓴ-ꓢ ꓡꓰ ꓬꓲ ꓔꓯ ꓓꓻ ꓡꓰ ꓝꓲˍ ꓥꓳ꓿ ꓑꓶꓸ ꓡꓰ ꓝꓲˍ ꓥꓳ꓿ ꓬꓲ ꓗꓴ ꓞꓳ ꓗꓪ ꓟꓲ ꓬꓲ ꓫꓵꓼ ꓓꓴꓽ ꓙꓽ ꓚꓱꓹ ꓬꓲ ꓫꓵꓼ ꓒꓬꓱꓼ ꓡ ꓝꓲ ꓪꓴꓽ ꓡ ꓟ ꓓꓴ ꓒꓬꓱꓼ ꓒꓬꓱꓼ ꓡ ꓥꓳ꓿ ꓟꓲ ꓟꓲ ꓪꓽ ꓠꓬꓲˍ ꓟ ꓫꓵꓽ ꓫꓬ ꓟ ꓠꓬ ꓮꓽ ꓔꓳ ꓟꓽ ꓥ꓿ ꓬꓲ ꓟꓲ ꓠꓯ ꓗꓪ ꓬꓰ ꓡ ꓕꓽ ꓠꓬ ꓣꓳ ꓠꓯꓸꓼ ꓗꓪ ꓝꓴꓲ ꓙꓳˍ ꓟ ꓮꓸ ꓫꓵ ꓙꓳˍ ꓟ ꓡ ꓙꓵꓽ ꓟꓲ ꓩꓴ ꓡ ꓟ ꓬꓰˍ ꓓꓰꓽ ꓥꓳ꓿ ꓥꓪ ꓟꓽ ꓜꓳꓽ ꓬꓰ ꓐꓷ ꓥ ꓞꓳ ꓡꓰ ꓪ ꓥꓪ ꓪꓴ-ꓢ ꓟꓲꓽ ꓙꓬ ꓗꓪ ꓛ ꓡꓰ ꓪ ꓐꓰ ꓓꓴꓽ ꓙꓽ ꓛꓲ ꓐ ꓡ ꓗꓪ ꓛꓲ ꓠꓲꓹ ꓟ ꓑꓶꓸ ꓡ ꓠꓹ ꓟ ꓟꓲꓽ ꓬꓰ ꓢꓴˍ ꓟꓲ ꓫꓵꓽ ꓫꓬ ꓟ ꓕꓲ ꓪꓽ ꓐꓰ ꓥ꓿ ꓫꓵꓽ ꓫꓬ ꓟ ꓟꓽ ꓥ ꓐ ꓠꓬ ꓠꓴ ꓪꓴ-ꓢ ꓐꓯ ꓘꓶ ꓙꓽ ꓜꓲꓼ ꓟꓽ ꓐ ꓡ꓿ ꓫꓵꓽ ꓫꓬ ꓟ ꓟꓳꓸ ꓖꓶˍ ꓟ ꓠꓴ ꓔꓯ ꓖꓴ ꓟꓳꓸ ꓖꓶˍ ꓟꓽ ꓙꓳ ꓠꓬ ꓠꓴ ꓕꓲ ꓑꓶ ꓟ ꓠꓬ ꓵ ꓥ ꓟꓲ ꓖꓪ ꓕꓳ ꓕꓲ ꓑꓶ ꓗ ꓔꓳ ꓟ ꓥ ꓪꓴꓸ ꓕꓳ ꓕꓲ ꓟ ꓵ ꓓꓳ ꓟ ꓡꓰ ꓢꓲ ꓗꓷ ꓥꓳ꓿ ꓠꓳ-ꓪꓯꓼ ꓕꓲ ꓟ ꓵ ꓓꓳ ꓢꓲ ꓗꓷ ꓡ꓿ ꓖꓳ ꓡꓱ ꓣꓳ ꓵ ꓟ ꓕꓲ ꓟ ꓕꓲ ꓡꓰ ꓐꓰ ꓫꓵꓽ ꓫꓬ ꓟ ꓗꓪ ꓟꓲꓽ ꓬꓰ ꓟ ꓑꓶꓸ ꓓꓴ ꓣꓳ ꓕꓲ ꓗꓪ ꓟ ꓙꓽ ꓜꓲꓼ ꓐ ꓡ꓿ ꓮꓸ ꓫꓵ ꓔꓯ ꓐꓯˍ ꓟ ꓙꓽ ꓜꓲꓼ ꓐ ꓡ꓿ ꓖꓳ ꓠꓬ ꓮꓸ ꓫꓵ ꓗꓪ ꓟꓲ ꓫꓵꓽ ꓫꓬ ꓟ ꓬꓯꓼ ꓡ ꓔ ꓐꓳ ꓢꓲ ꓠꓬꓲ ꓪꓴ-ꓢ ꓐꓯ ꓘꓶ ꓕꓲ ꓟ ꓬꓲ ꓢꓯꓸ ꓒꓬꓱꓼ ꓡꓳ꓿ ꓣꓳ ꓜꓶꓻ ꓦꓬꓼ ꓠꓬꓲ ꓗꓪ ꓟꓲ ꓬꓲ ꓢꓯꓸ ꓑꓶꓸ ꓡꓳ꓿ ꓖꓳ ꓠꓬꓲ ꓟꓲ ꓟꓲ ꓟꓶꓼ ꓘꓶꓽ ꓗꓪ ꓜꓲꓼ ꓛꓲ ꓡ ꓟ ꓬꓲ ꓗꓴ ꓞꓳ ꓐꓴ ꓪꓽ ꓠꓬꓲˍ ꓟ ꓬꓯꓼ ꓡ ꓕꓯ ꓟ ꓕꓽ ꓟꓲ ꓡꓰ ꓝꓲ꓿ ꓮ ꓟꓯ꓿ ꓪꓽ ꓠꓬꓲˍ ꓟ ꓫꓵꓽ ꓫꓬ ꓟ ꓠꓴ ꓪꓽ ꓕꓯꓽ ꓢꓲ ꓗꓪ ꓬꓯꓼ ꓡ ꓕꓯ ꓐꓯ ꓓꓴ ꓟ ꓩꓴ ꓢꓲ ꓔꓴ ꓟꓽ ꓥ꓿ ꓮ ꓟꓯ꓿ ꓩꓴ ꓢꓲ ꓔꓴ ꓐꓯ ꓓꓴ ꓟ ꓔꓱ ꓗꓪ ꓕꓱ ꓡꓱ ꓟꓽ ꓥ꓿ ꓫꓵꓽ ꓫꓬ ꓟ ꓠꓴ ꓪꓽ ꓕꓯꓽ ꓢꓲ ꓗꓪ ꓬꓯꓼ ꓡ ꓕꓯ ꓟꓽ ꓙꓳ ꓝꓮꓲ ꓠꓴ ꓪꓽ ꓐꓯ ꓖꓴ ꓟꓽ ꓓ꓿ ꓮ ꓟꓯ꓿ ꓫꓵꓽ ꓫꓬ ꓟ ꓠꓴ ꓪꓽ ꓕꓯꓽ ꓢꓲ ꓗꓪ ꓬꓯꓼ ꓡ ꓕꓯ ꓐꓯ ꓟ ꓗꓪ ꓠꓽ ꓬꓲ ꓪꓴꓸ ꓬꓲ ꓪꓴꓸ ꓔꓴ ꓓꓴ ꓟ ꓥ ꓪ ꓓꓴ ꓘꓶꓽ ꓖꓰ꓿ ꓫꓵꓽ ꓫꓬ ꓟ ꓠꓴ ꓪꓽ ꓕꓯꓽ ꓗꓪ ꓬꓯꓼ ꓡ ꓕꓯ ꓐꓯ ꓓꓽ ꓮ ꓖꓴ ꓡꓰꓳ ꓳ ꓡꓰ ꓟꓽ ꓥ꓿ ꓫꓵꓽ ꓫꓬ ꓟ ꓠꓴ ꓪꓽ ꓗꓪ ꓬꓯꓼ ꓡ ꓐꓯ ꓕꓽ ꓳ ꓕꓲ ꓘꓶꓽ ꓗꓪ ꓘꓽ-ꓕꓲ-ꓠꓲ ꓐꓯ ꓓꓴ ꓟ ꓳ ꓙꓳ ꓗꓳ ꓐꓳ ꓝꓮꓲ ꓠꓹ ꓟ ꓐꓯ ꓖꓴ ꓟꓽ ꓓ꓿ ꓖꓳ ꓠꓬꓲ ꓟꓲ ꓟꓲ ꓥ ꓪꓽ ꓘꓴ ꓕꓲ ꓘꓶꓽ ꓪꓴ-ꓢ ꓫꓵꓽ ꓫꓬ ꓟ ꓠꓴ ꓪꓽ ꓕꓯꓽ ꓢꓲ ꓬꓯꓼ ꓡ ꓕꓯ ꓥꓪ ꓕꓯꓽ ꓢꓲ ꓬꓯꓼ ꓡ ꓕꓯ What's the next? ꓮ-ꓟꓯ꓿ ꓦꓯꓸ ꓑꓮꓲ ꓡꓰ ꓮꓸ ꓫꓵ꓿ ꓮ-ꓟꓯ꓿ ꓕꓲ ꓕꓲ ꓑꓮꓲ ꓕꓲ ꓟ ꓫꓵꓽ ꓫꓬ ꓟ ꓠꓴ ꓪꓽ ꓬꓯꓼ ꓡ ꓕꓯ ꓮ ꓟꓶ ꓕꓲ ꓟ ꓬꓯꓼ ꓡ ꓖꓴ ꓗꓸ ꓠꓯ ꓮꓸ ꓫꓵ ꓕꓲ ꓫꓵꓽ ꓥ ꓪꓴ-ꓢ ꓐꓯ ꓡꓯ ꓐꓱ ꓫꓵ꓿ ꓮ-ꓟꓯ꓿ ꓪꓴꓸ ꓟ ꓕꓲ ꓚ ꓫꓵꓽ ꓬꓰ ꓢꓲ ꓐꓯ ꓠꓴ ꓢꓯꓸ ꓢꓸ ꓓꓴ ꓠꓲꓹ ꓟ ꓗꓪ ꓪꓴ-ꓢ ꓮ ꓡꓲ ꓫꓵꓽ ꓟꓲ ꓬꓰ ꓐꓯ꓿ ꓟꓲ ꓟꓲ ꓥꓪ ꓜꓲ ꓦꓬꓼ ꓠꓬꓲ ꓗꓪ ꓠꓴ ꓮꓸ ꓫꓵ ꓥꓪ ꓠꓴ ꓕꓲ ꓦꓲ ꓠꓲ ꓤ ꓞꓳ ꓗꓴ ꓣꓴ ꓞꓳ ꓗꓪ ꓠꓴ ꓮ ꓡꓲ ꓫꓵꓽ ꓝꓮꓲ ꓮ ꓡꓲ ꓫꓵꓽ ꓕꓲ ꓟ ꓚꓳ ꓬꓲ ꓢꓯꓼ ꓐꓯ꓿ ꓫꓵꓽ ꓫꓬ ꓟ ꓬꓯꓼ ꓡ ꓖꓴ ꓗꓸ ꓠꓯ ꓮ ꓡꓲ ꓫꓵꓽ ꓟꓲ ꓙꓳ ꓢ ꓖꓴ ꓟ ꓤ ꓐꓯ ꓖꓴ ꓟ ꓓ꓿ ꓖꓳ ꓠꓬꓲ ꓠꓬꓲ ꓣꓳ ꓜꓶꓻ ꓦꓬꓼ ꓠꓬꓲ ꓮꓽ ꓙꓵ ꓗꓪ ꓑꓶꓸ ꓡꓰ ꓝꓲ ꓐ ꓡ ꓠꓴ ꓪꓽ ꓬꓲ ꓗꓪ ꓛꓲ ꓪꓽ ꓘꓴ ꓠꓬꓲ ꓫꓵꓽ ꓫꓬ ꓟ ꓠꓴ ꓟꓲ ꓡꓯ꓿ ꓠꓴ ꓐꓯ ꓘꓶꓽ ꓐꓯ ꓕꓲ ꓡꓰ ꓒꓬꓱꓼ ꓡ ꓝꓲ꓿ ꓟꓲ ꓟꓲ ꓫꓵꓽ ꓫꓬ ꓟ ꓦ ꓬꓲ ꓢꓯꓼ ꓪ ꓐꓰ ꓪꓴ-ꓢ ꓬꓲ ꓠꓲꓹ ꓡꓶꓽ ꓔꓯ ꓟꓲ ꓢꓶ ꓐ ꓡ꓿ ꓪꓴ-ꓢ ꓬꓲ ꓠꓲꓹ ꓡꓶꓽ ꓔꓯ ꓜꓽ ꓜꓲꓼ ꓐ ꓡ ꓟ ꓠꓴ ꓫꓵꓽ ꓫꓬ ꓟ ꓦ ꓟꓽ ꓥ ꓐꓯ ꓠꓴ ꓬꓲ ꓠꓲꓹ ꓡꓶꓽ ꓔꓯ ꓣꓳ ꓧꓪ ꓐ ꓡ꓿ ꓪꓴ-ꓢ ꓬꓲ ꓠꓲꓹ ꓡꓶꓽ ꓥ ꓟꓽ ꓥ ꓖꓳ ꓟ ꓢꓷꓸ ꓐ ꓡ꓿ ꓫꓵꓽ ꓫꓬ ꓟ ꓦ ꓣꓳ ꓠꓯ ꓖꓴ ꓟꓳꓸ ꓖꓶ꓾ ꓠꓲꓹ ꓟ ꓠꓯꓸꓼ ꓗꓪ ꓣꓳ ꓠꓯ ꓡꓳꓹ ꓢꓴ ꓖꓶ꓾ ꓠꓲꓹ ꓟ ꓠꓯꓸꓼ ꓗꓪ ꓠꓴ ꓔꓯ ꓳ ꓠꓬꓲ ꓖꓶ꓾ ꓠꓲꓹ ꓟ ꓠꓯꓸꓼ ꓗꓪ ꓠꓴ ꓔꓯ꓾ ꓠꓲꓹ ꓟ ꓠꓯꓸꓼ ꓗꓪ ꓠꓴ ꓔꓯ ꓬꓲ ꓡꓰ ꓠꓴ ꓔꓯ ꓫꓸ ꓕꓱ ꓖꓶ꓿ ꓕꓲ ꓐꓱ ꓠꓸ ꓑꓳ ꓕꓱ ꓡ ꓐꓯ ꓥ꓾ ꓠꓸ ꓑꓳ ꓟꓽ ꓕꓱ ꓡ ꓠꓬꓲ ꓪꓴꓸ ꓡꓰ ꓖꓶ ꓠꓲꓹ ꓟ ꓠꓯꓸꓼ ꓗꓪ ꓠꓯ ꓣꓳ ꓔꓯ ꓢꓷꓸ ꓡ ꓝ꓿ ꓮ ꓟꓯ꓿ ꓕꓲ ꓐꓱ ꓠꓬ ꓮ ꓡꓲ ꓥ ꓪꓴꓸ ꓔꓯ ꓦ ꓠꓸ ꓑꓳ ꓙꓲ ꓕꓱ ꓡ ꓟ ꓐꓱ ꓥ ꓔꓯ ꓟꓽ ꓕꓱ ꓡ ꓠꓬꓲ꓿ ꓪꓴꓸ ꓡꓰ ꓖꓶ ꓥ ꓠꓴ ꓔꓯ ꓐꓯ ꓥ ꓔꓳ ꓟꓽ ꓐꓯ ꓥ ꓜꓲ ꓜꓲ ꓟꓽ ꓕꓱ ꓡ ꓠꓬꓲ꓿ ꓪꓴꓸ ꓡꓰ ꓖꓶ ꓥ ꓔꓯ ꓠꓲꓹ ꓟ ꓠꓯꓸꓼ ꓗꓪ ꓜꓽ ꓜꓲꓼ ꓟ ꓠꓲꓹ ꓟ ꓕꓱ ꓠꓬꓲ꓿ ꓮ ꓟꓯ꓿ ꓪꓴ-ꓢ ꓡꓱ ꓫꓵꓽ ꓥ ꓠꓴ ꓠꓲꓹ ꓟ ꓠꓯꓸꓼ ꓗꓪ ꓟꓽ ꓙꓬ ꓕꓱ ꓠꓬ ꓕꓲ ꓐꓱ ꓟꓬ ꓢꓶꓽ ꓕꓲ ꓟꓳꓻ ꓐꓯ ꓥ ꓔꓯ ꓟꓽ ꓟꓳꓻ ꓡꓳ ꓡꓰ ꓖꓶ ꓠꓲꓹ ꓟ ꓠꓯꓸꓼ ꓗꓪ ꓦ ꓟꓬ ꓢꓶꓽ ꓠꓯꓸꓼ ꓗꓪ ꓣꓳ ꓔꓯ ꓬꓰ-ꓢꓴ ꓔꓯ ꓣꓳ ꓟꓳꓻ ꓐ ꓡ ꓥ꓿ ꓮ ꓟꓯ꓿ ꓮꓽ ꓙꓵ ꓟ ꓢ ꓪꓴ-ꓢ ꓡꓯꓼ ꓫꓴ ꓟꓶ ꓝꓲ꓿ ꓮ ꓟꓯ꓿